ꓮꓽ ꓙꓵ ꓢꓴ ꓔꓯ ꓧꓪ ꓧꓪ꓿ ꓥꓪ ꓕꓳ ꓡ ꓢ ꓶ ꓠꓬꓲ ꓫꓵꓽ ꓙꓴ ꓗꓷꓳ꓿ ꓙꓳ ꓚꓳ ꓕꓲ ꓧꓪ ꓕꓲ ꓧꓪ ꓟ ꓟ ꓕꓳ ꓡ ꓛꓬ꓿ ꓖꓳ ꓡꓱ ꓠꓬꓲ ꓮ ꓟꓬ ꓟꓽ ꓞꓲ ꓗꓹ ꓛꓲ ꓥꓳ꓿ ꓬꓲ ꓙꓵꓹ ꓐꓱ ꓶ ꓡ ꓢꓴ ꓔꓯ ꓥ ꓟꓬ ꓘꓶꓸ ꓢꓸ ꓟꓳ꓿ ꓮꓽ ꓢꓳ ꓠꓯ ꓠ ꓠꓹ ꓗꓷ ꓠꓬ ꓕꓲ ꓕꓲ ꓔꓳ ꓪ ꓑꓮꓲ ꓕꓲ ꓟ ꓒꓬꓱꓼ ꓡ ꓠꓹ ꓟ ꓐꓱ ꓫꓬꓼ ꓕꓵꓼ ꓟ ꓠꓬ ꓦ ꓐ ꓕꓲ ꓟ ꓟꓽ ꓞꓲ ꓫꓬꓼ ꓕꓵꓼ ꓗꓷꓳ ꓐꓯˍ ꓟ ꓕꓲ ꓒꓲ ꓩꓴ ꓩꓴ ꓡꓰ ꓕꓲ ꓟꓬ ꓫꓵ ꓕꓲ ꓕꓳ ꓢꓲ ꓠꓯꓸ ꓡꓰ ꓥ ꓣꓳ ꓢꓲ ꓜꓲ ꓘꓶꓽ ꓟ ꓖꓳ ꓟꓬ ꓟꓳꓼ ꓒꓬꓽ ꓟ ꓖꓳ ꓟꓬ ꓣꓳ ꓐꓱ ꓠꓬ ꓢ ꓢ ꓤ ꓕꓲ ꓡꓰ ꓫꓬꓹ ꓗꓷ ꓟ ꓠꓬ ꓟꓲ ꓚꓳ ꓢꓴ ꓠꓴ ꓪꓽ ꓟꓲ ꓓꓳꓽ ꓥꓳ꓿ ꓪꓴ-ꓢ ꓟꓲ ꓓꓳꓽ ꓟꓲ ꓥꓳ꓿ ꓮ ꓡꓲ ꓗꓹ ꓟꓽ ꓢꓳ꓿ ꓥꓪ ꓠ ꓠꓹ ꓠꓬꓲ ꓠꓬꓲ ꓖꓳ ꓟ ꓘꓶꓻ ꓫꓬꓼ ꓧꓹ ꓐꓯ ꓤ ꓕꓲ ꓟ ꓧꓶ꓿ ꓳ ꓘꓰ ꓮ ꓡꓲ ꓕꓳ ꓑꓰ ꓬꓳ꓿ ꓮ ꓟꓬ ꓟꓽ ꓞꓲ ꓠꓲꓹ ꓘꓪ ꓫꓬꓹ ꓪꓴ-ꓢ ꓟꓲ ꓓꓳꓽ ꓥꓳ ꓐꓯ ꓪ ꓠꓽ ꓖꓳ ꓟ ꓥ꓿ ꓝꓮꓲ ꓝꓲ ꓢꓴ ꓟꓲ ꓓꓳꓽ ꓪꓴ-ꓢ ꓟꓲ ꓓꓳꓽ ꓟꓲ ꓚꓳ ꓕꓲ ꓕꓲ ꓝꓮꓲ ꓟ ꓠꓬ ꓮ ꓟꓬ ꓟꓽ ꓞꓲ ꓥꓪ ꓐꓱ ꓶ ꓥ ꓟꓬ ꓘꓶꓸ ꓠꓲꓹ ꓘꓪ ꓫꓵ ꓣꓳ ꓕꓲ ꓫꓵ ꓣꓳ ꓕꓯ ꓟꓲ ꓪ ꓧꓶꓸ ꓕꓯ ꓥꓪ ꓞꓲ ꓘꓳꓼ ꓟꓽ ꓞꓲ ꓕꓯ ꓬꓲ ꓪꓴꓸ ꓕꓳ ꓓꓵꓽ ꓡ ꓕꓯ ꓕꓲ ꓕꓲ ꓝꓮꓲ ꓝꓲ ꓡꓯ ꓕꓱ ꓡꓱ ꓗꓳꓹ ꓬꓲ ꓦꓲ ꓠꓬꓲ ꓠꓬ ꓢ ꓟꓶ ꓟꓵ ꓪ ꓙꓰ ꓖꓶ ꓫꓵ ꓥꓳ꓿ ꓮ ꓪꓴꓽ ꓟꓲ ꓗꓳꓼ ꓐꓴ ꓕꓲ ꓦꓲ ꓟ ꓚꓰ ꓟꓽ ꓗꓪ ꓕꓪ ꓡ ꓬꓲ ꓪꓽ ꓠꓯꓸ ꓞꓲ ꓕꓲ ꓫꓵꓽ ꓫꓵꓽ ꓧꓪ ꓡ ꓟꓶ ꓪꓴ ꓕꓲ ꓫꓵꓽ ꓫꓵꓽ ꓗꓷ ꓞꓲ ꓪ ꓟꓳꓻ ꓡꓯꓽ ꓘꓳ ꓦꓲ ꓠꓬꓲ ꓖꓳ ꓔꓳ ꓞꓳ ꓙ ꓡꓯꓽ ꓘꓳ ꓦꓲ ꓠꓬꓲ ꓢꓷꓸ ꓡꓯꓽ ꓘꓳ ꓦꓲ ꓠꓬꓲ ꓕꓱ ꓡꓱ ꓬꓲ ꓪꓽ ꓟꓲ ꓢꓯꓸ ꓐꓯ ꓪ ꓞꓲ ꓡꓰ ꓟꓳ ꓡꓳ ꓠꓬꓲ ꓡ꓿ ꓖꓪ ꓞꓳ ꓠꓬ ꓡꓲ ꓛꓲ ꓟꓲ ꓪ ꓕꓱ ꓡꓱ ꓟꓲ ꓛꓬ ꓓꓶ ꓦꓲ ꓠꓬꓲ ꓕꓽ ꓕꓲ ꓕꓲ ꓢꓯꓸ ꓪ ꓑꓲ ꓡ ꓫꓵꓽ ꓢꓲ ꓒꓯꓹ ꓙ ꓖꓴ ꓡꓰ ꓙꓳ꓿ ꓚ ꓢꓲ ꓟꓯ ꓠꓬꓲ ꓪ ꓠꓴ ꓜ ꓒꓴ ꓡꓰ ꓟꓯꓼ ꓔ꓾ ꓮ ꓙꓬ ꓡꓰ ꓟꓯꓼ ꓔ꓾ ꓜꓲ ꓐꓴ ꓡꓰ ꓟꓯꓼ ꓔ꓾ ꓕꓱ ꓡꓱ ꓐꓯ ꓦꓲ ꓠꓬ ꓡꓲ ꓫꓵꓽ ꓚꓲ ꓚꓳ ꓡꓰ ꓟꓽ ꓢꓷ ꓮ ꓡꓲ ꓔꓳ ꓡꓲ ꓛꓲ ꓟꓬ ꓬꓲ ꓔ ꓶ ꓬꓲ ꓔ꓿ ꓢꓴ ꓣꓳ ꓡꓯ ꓘꓳ ꓣꓳ ꓡ ꓬꓲ ꓔ ꓐꓯ ꓦꓲ ꓠꓬꓲ ꓕꓱ ꓡꓱ ꓔꓯ ꓡ ꓫꓵꓽ ꓥꓳ꓿ ꓦꓬꓼ ꓠꓬꓲ ꓖꓳ ꓟ ꓗꓪ ꓠꓬ ꓮ ꓡꓲ ꓟ ꓘꓳ ꓣꓳ ꓠꓬ ꓖꓳ ꓕꓲ ꓦꓬꓼ ꓡꓱ ꓖꓳ ꓡꓱ ꓔꓬ ꓖꓳ ꓡꓱ ꓟꓽ ꓘꓳ ꓣꓳ ꓡ ꓥꓳ ꓐꓯ ꓖꓪ ꓦ ꓟꓲ ꓦꓲ ꓒꓱ ꓬꓲ ꓔ ꓥꓳ ꓟ ꓖꓳ ꓡꓱ ꓫꓵꓽ ꓦꓬꓼ ꓠꓬꓲ ꓗꓪ ꓞꓳ ꓶꓼ ꓓꓳ ꓫꓱꓹ ꓓꓳ ꓠꓬ ꓕꓱ ꓡꓱ ꓚ ꓑꓲ ꓡ ꓫꓵꓽ ꓥꓳ꓿ ꓗ ꓑꓳ ꓢ ꓟꓶ ꓟꓬ ꓑꓲ ꓠꓬ ꓡꓲ ꓢꓴ ꓬꓯꓼ ꓒꓲ ꓟꓲ ꓬꓰ ꓕꓲ ꓮ ꓟ ꓗꓴ ꓥꓪ ꓡꓰ ꓕꓽ ꓬꓰ ꓖꓳ꓿ ꓟꓲ ꓫꓵꓽ ꓠꓯ ꓕꓲ ꓣꓳ ꓬꓯꓼ ꓒꓲ ꓟꓲ ꓬꓰ ꓐꓯ ꓕꓯ ꓔꓶ ꓡꓰ ꓟ ꓥꓳ ꓕꓯ꓿ ꓖꓳ ꓡꓱ ꓠꓬ ꓬꓲ ꓪꓽ ꓘꓶꓸ ꓬꓳꓸ ꓚꓰꓼˍ ꓟ ꓠꓬ ꓬꓯꓼ ꓒꓲꓸ ꓕꓱ ꓟ ꓥꓳ ꓐꓯ ꓠꓬ ꓦ ꓡꓱ ꓥꓳ ꓐꓯ ꓠꓽ ꓠꓲ ꓥꓪ ꓠꓴꓽ ꓕꓱ ꓟ ꓶꓻ ꓩꓴ ꓠ ꓗꓷ ꓡꓰ ꓥꓪ ꓠꓴꓽ ꓒꓴ ꓮ ꓡ ꓧꓪ ꓕꓱ ꓡꓱ ꓐꓯ ꓔꓬ ꓥꓪ ꓮꓽ ꓘꓶꓸ ꓒꓳꓹ ꓶ ꓟꓽ ꓗꓴꓸ ꓖꓳ ꓕꓯ ꓬꓲ ꓛꓲ ꓡꓯꓼ ꓕꓱ ꓡꓱ ꓐꓯ ꓖꓶ ꓖꓳ ꓕꓯ ꓬꓲ ꓟꓽ ꓓ ꓫꓵꓽ ꓗꓷ ꓮꓽ ꓘꓶꓸ ꓟꓽ ꓢꓷꓸ ꓥ꓿ ꓬꓲ ꓛꓲ ꓡꓯꓼ ꓐꓯ ꓥꓪ ꓖꓶ ꓬꓲ ꓕꓯ ꓥꓳ ꓡꓯ ꓗꓷ꓿ ꓖꓳ ꓐꓯ ꓠꓬ ꓮ ꓡꓲ ꓥ ꓐꓯ ꓪꓽ ꓘꓴ ꓥꓳ ꓡꓯ ꓗꓷ ꓐꓯ ꓪꓽ ꓘꓴ ꓕꓲ ꓒꓵꓽ ꓪꓽ ꓘꓴ ꓕꓲ ꓠꓬ ꓠꓯꓸ ꓦꓬꓼ ꓠꓬ ꓠꓲꓹ ꓟ ꓢꓲ ꓟꓽ ꓝꓲ ꓪꓽ ꓣꓳ ꓕꓯ ꓐꓳ ꓕꓳ ꓔ ꓠꓴ ꓟ ꓡ ꓟ ꓔꓲ ꓜꓲꓽ ꓓ ꓦꓬꓼ ꓖꓳ ꓡꓱ ꓥ ꓟꓲ ꓖꓳ ꓡꓱ ꓫꓵꓽ ꓦꓬꓼ ꓠꓬꓲ ꓬꓰˍ ꓟ ꓗꓪ ꓞꓳ ꓥꓪ ꓕꓲ ꓧꓪꓹ ꓝꓲ ꓟꓶˍ ꓟ ꓠꓬ ꓕꓲ ꓞꓳ ꓟꓲ ꓚꓳꓽ ꓪ ꓬꓲ ꓪꓴꓸ ꓕꓲ ꓧꓪꓹ ꓟ ꓥ ꓟꓽ ꓢꓷ꓾ ꓠꓬꓲꓽ ꓧꓪꓹ ꓢ ꓧꓪꓹ ꓟ ꓗꓪ ꓥ ꓟꓽ ꓢꓷ꓿ ꓥꓪ ꓠꓴꓽ ꓟꓴꓽ ꓖꓪ ꓟꓸ ꓠꓬꓲ ꓐꓽ ꓑꓸ ꓒ ꓟꓸ ꓠꓬꓲ ꓳ ꓕꓲ ꓢ ꓗꓴ ꓗꓳꓸ ꓬꓰ ꓔꓲ ꓠꓴꓽ ꓔꓲ ꓢꓴ ꓥꓪ ꓝꓲ ꓐꓽ ꓑꓸ ꓒ ꓟꓸ ꓒ ꓠꓬ ꓥꓪ ꓥꓳ ꓟꓽ ꓥ꓿ ꓥꓪ ꓡꓯ ꓮꓽ ꓔ ꓒ ꓖꓶ ꓐꓯ ꓐꓽ ꓑꓸ ꓒ ꓖꓶ ꓐꓯ ꓡ ꓛꓳ꓿ ꓬꓲ ꓚꓰ ꓪꓴꓸ ꓐꓽ ꓑꓸ ꓒ ꓟꓸ ꓟ ꓠꓬ ꓒ ꓕꓳ ꓕꓱ ꓡꓯꓼ ꓟꓸ ꓠꓹ ꓥꓳ꓿ ꓟꓴꓽ ꓖꓪ ꓟꓸ ꓠꓬꓲ ꓕꓱ ꓡꓱ ꓬꓰ ꓕꓯ ꓥꓪ ꓠꓴꓽ ꓔꓬ ꓕꓲ ꓦꓲ ꓟ ꓕꓲ ꓫꓵꓻ ꓠꓬ ꓠꓲꓽ ꓒ ꓕꓲ ꓣꓳ ꓠꓲꓽ ꓖꓪ ꓔꓬ ꓐꓴ ꓠꓲꓽ ꓟ ꓬꓯꓼ ꓡ ꓙꓳ꓿ ꓠꓲꓽ ꓟ ꓬꓯꓼ ꓡ꓾ ꓠꓲꓽ ꓟ ꓬꓯꓼ ꓡ ꓬꓲ ꓮꓽ ꓘꓶꓸ ꓟ ꓬꓯꓼ ꓡ ꓮꓽ ꓘꓶꓸ ꓦꓶꓳ ꓕꓯ ꓮꓸ ꓫꓵ ꓥꓳ ꓥ ꓐꓯ ꓬꓲ ꓪꓽ ꓬꓲ ꓢꓳ ꓟꓳ ꓓꓳ ꓬꓲ ꓙꓰ ꓔꓱꓹ ꓠꓬꓲ ꓶ ꓠꓬ ꓥꓪ ꓠꓴꓽ ꓟꓴꓽ ꓖꓪ ꓖꓪ ꓟ ꓗꓪ ꓫꓵꓽ ꓫꓵꓽ ꓖꓪ ꓟ ꓗꓪ ꓮꓸ ꓔꓳꓸ ꓕꓲ ꓒꓵꓽ ꓡꓬ ꓔꓬ ꓣꓳ ꓕꓯ ꓬꓲ ꓕꓲ ꓝꓮꓲ ꓟ ꓥꓪ ꓟꓲ ꓛꓳꓽ ꓪ ꓮꓸ ꓔꓳꓸ ꓕꓲ ꓒꓵꓽ ꓡꓬ ꓔꓬ ꓦꓲ ꓠꓬꓲ ꓬꓲ ꓡꓲ ꓒꓲ ꓩꓴ ꓡꓰ ꓮꓸ ꓫꓵ ꓥꓳ ꓥ ꓪꓰ ꓟ ꓐꓱ ꓡꓰ ꓡꓯꓸ ꓔꓬ ꓟ ꓐꓯ꓿ ꓗꓸ ꓠꓯꓸ ꓕꓲ ꓠꓬꓲ ꓥꓪ ꓠꓴꓽ ꓠꓬ ꓖꓳ ꓟ ꓦꓬꓼ ꓠꓬꓲ ꓪ ꓠꓬ ꓕꓽ ꓞꓳ ꓙ ꓖꓴ ꓫꓱꓽ ꓟꓲ ꓢ ꓡ ꓪ ꓬꓲ ꓔ꓾ ꓟꓲ ꓢ ꓡ ꓞꓳ ꓟꓲ ꓒꓯꓹ ꓬꓲ ꓔ꓾ ꓟꓲ ꓒꓯꓹ ꓪ ꓞꓳ ꓕꓲ ꓠꓬꓲ ꓕꓯ ꓬꓲ ꓠꓬꓲ ꓗꓪ ꓞꓹ ꓟꓶ ꓬꓲ ꓔ꓾ ꓒ ꓕꓲ ꓒ ꓕꓲ ꓠꓬ ꓥꓳ ꓡ ꓗꓹ ꓧꓶ ꓕꓲ ꓝꓮꓲ ꓪ ꓕꓲ ꓦꓬꓼ ꓕꓲ ꓦꓬꓼ ꓖꓳ ꓡꓱ ꓔ ꓬꓲ ꓠꓬꓲ ꓖꓳ ꓡꓱ ꓚꓬ꓿ ꓟꓲ ꓒꓯꓹ ꓪ ꓑꓲ ꓕꓯ ꓮ ꓟꓲ ꓘꓶꓽ ꓟꓲ ꓚꓳꓼ ꓪ ꓫꓵꓽ ꓕꓲ ꓫꓵꓽ ꓗꓷ ꓡꓰ ꓥ꓿ ꓟꓲ ꓚꓳꓼ ꓪ ꓠꓲꓽ ꓕꓲ ꓒꓵꓽ ꓟ ꓥꓪ ꓦꓬꓼ ꓔꓷꓹ ꓑꓲ ꓡꓳ꓿ ꓥꓪ ꓦꓲ ꓪ ꓛꓲ ꓑꓬ ꓡꓳ ꓐꓯ ꓠꓲꓽ ꓒ ꓖꓳ ꓟ ꓐꓯ ꓡ ꓫꓵꓽ ꓟꓽ ꓑꓲ ꓩꓴ ꓮ ꓕꓯ ꓟ ꓖꓳ ꓕꓯ ꓡꓰ ꓖꓳ ꓟ ꓦꓬꓼ ꓠꓬꓲ ꓪ ꓡꓰ ꓪꓴ-ꓢ ꓠꓬ ꓠꓲꓽ ꓡꓯ ꓡꓰ ꓖꓼ ꓔꓳ ꓔꓬ ꓐꓴ ꓠꓲꓽ ꓦ ꓟ ꓔꓬ ꓟꓽ ꓓ ꓪꓴ-ꓢ ꓔꓬ ꓪ ꓠꓬ ꓖꓳ ꓡꓱ ꓠꓬꓲ ꓪꓴ-ꓢ ꓟꓸ ꓟꓲ ꓚ ꓙꓵꓽ ꓡ ꓟ ꓚꓰ ꓪꓴ-ꓢ ꓠꓬꓲ ꓟꓳꓻ ꓓꓴ ꓕꓱ ꓡꓰ ꓟꓳꓸ ꓖꓶˍ ꓟ ꓕꓲ ꓝꓮꓲ ꓑꓬꓸ ꓓꓳ ꓡ ꓟ ꓕꓲ ꓝꓮꓲ ꓠꓲꓹ ꓟꓲ ꓚꓳ ꓪ ꓑꓮꓲ ꓓꓽ ꓟ ꓕꓱ ꓡꓱ ꓬꓰˍ ꓟ ꓔꓯ ꓔꓱꓹ ꓠꓬꓹ ꓕꓯ ꓠꓬ ꓮ ꓟꓬ ꓟꓽ ꓞꓲ ꓠꓲꓹ ꓘꓪ ꓫꓬ꓿ ꓖꓳ ꓡꓱ ꓠꓬꓲ ꓕꓱ ꓗꓪ ꓬꓲ ꓑꓮꓲ ꓪ ꓖꓶ ꓕꓱ ꓡꓱ ꓫꓵꓽ ꓧꓪ ꓕꓲ ꓧꓪ ꓟ ꓐꓯ ꓕꓯ ꓮꓽ ꓙꓵ ꓢꓴ ꓜꓲꓼ ꓡꓯꓽ ꓘꓳ ꓫꓵꓽ ꓟꓽ ꓡꓯ ꓐꓯ ꓕꓯ ꓕꓲ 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 ꓔꓳ ꓪ ꓠꓬ ꓫꓵꓽ ꓧꓪ ꓕꓲ ꓧꓪ ꓟ ꓛꓲ ꓡ ꓪ ꓮ ꓟꓬ ꓟꓽ ꓞꓲ ꓠꓲꓹ ꓘꓪ ꓫꓬ ꓥꓳ ꓐꓯ ꓓꓴ ꓟ꓿ ꓗꓷ ꓠꓲꓹ ꓟꓲ ꓠꓬ ꓢꓲ ꓪꓽ ꓬꓰ-ꓢꓴ ꓫꓵꓻ ꓟ ꓗꓪ ꓐꓰ ꓢꓯꓸ ꓬꓲꓼ ꓡꓳ ꓐꓯ ꓟ ꓟꓸ ꓟꓲ ꓕꓱ ꓟ ꓠꓬ ꓡꓴꓽ ꓘꓹ ꓕꓳ ꓶ 24 ꓕꓱ ꓪ ꓔꓳ ꓵ ꓠꓲꓹ ꓫꓵ꓿ ꓡꓴꓽ ꓘꓹ ꓕꓳ ꓶ 24 ꓕꓱ ꓕꓱ ꓟ ꓡꓯꓸ ꓣꓳ ꓵ ꓠꓬꓲ ꓦꓲ ꓠꓬꓲ ꓕꓱ ꓗꓪ ꓐꓰ ꓪꓴ-ꓢ ꓣꓳ ꓔꓯ ꓟꓸ ꓶ ꓠꓲꓹ ꓫꓵˍ ꓟ ꓫꓬꓼ ꓶ ꓠꓲꓹ ꓫꓵˍ ꓟ ꓕꓲ ꓠꓬꓲ ꓢ ꓡꓰ ꓚꓱꓹ ꓞꓲ ꓕꓱ ꓡꓰ ꓣꓳ ꓓꓳ ꓡ ꓠꓲꓹ ꓫꓵˍ꓿ ꓖꓳ ꓡꓱ ꓥ ꓟꓲ ꓣꓳ ꓮ ꓟꓶ ꓕꓲ ꓕꓲ ꓝꓲꓸ ꓟ ꓗꓪ ꓠꓬꓲ ꓟꓲ ꓠꓯ ꓕꓲ ꓟꓲ ꓠꓯ ꓡꓱꓸꓼ ꓠꓬ ꓮꓽ ꓟꓬꓹ ꓙꓵꓽ ꓒꓬꓱꓼ ꓔꓬ ꓟꓲ ꓠꓯ ꓡ ꓞꓳ ꓐꓴ ꓠꓬ ꓠꓲꓹ ꓟ ꓢꓴ ꓢꓴ ꓡꓰ ꓢꓴ ꓕꓱ ꓡꓰ ꓬꓰ ꓔꓬ꓿ ꓮꓸ ꓫꓵ ꓪꓴꓸ ꓠꓬꓲ ꓐꓯ ꓠꓬ ꓢ ꓠꓯꓼ ꓪ ꓠꓬꓲ ꓠꓬ ꓟꓯ-ꓡꓲ-ꓗꓷ ꓟꓵꓽ ꓪ ꓠꓬ ꓟꓶꓽ ꓞꓹ ꓕꓱ ꓟ ꓡꓯꓸ ꓦ ꓐ ꓡꓰ ꓖꓳ ꓓꓱꓽ ꓙꓰˍ ꓟ ꓕꓲ ꓝꓲꓸ ꓙꓳˍ꓿ ꓣꓳ ꓕꓯ ꓟꓬ ꓕꓲ ꓧꓪꓸ ꓧꓪ ꓣꓳ ꓟꓳꓻ ꓕꓯ ꓣꓳ ꓡꓲ ꓢꓴ ꓡꓳ ꓗꓷ ꓠꓬ ꓬꓲ ꓢꓳ ꓟꓳꓻ ꓓꓳ ꓦꓲ ꓠꓬꓲ ꓑꓳ ꓩꓴ ꓠ ꓩꓴ ꓟꓶ ꓥ꓿ ꓣꓳ ꓕꓱ ꓡꓱ ꓬꓰ ꓡ ꓗꓹ ꓪꓴꓸ ꓑꓸ ꓡꓰ ꓖꓳ ꓓꓱꓽ ꓬꓰ ꓐꓯ ꓢꓴ ꓐꓯ ꓕꓱ ꓡꓱ ꓐꓯ ꓢꓴ ꓙꓳˍ꓿ ꓟꓯ-ꓡꓲ-ꓗꓷ ꓟꓵꓽ ꓪ 2017 ꓘꓳꓼ ꓪ ꓕꓲ ꓧꓪꓹ ꓑꓶꓽ ꓓꓵꓽ ꓖꓳ ꓪꓴꓸ ꓪ ꓞꓳ ꓐꓶꓽ ꓓꓳ ꓖꓳ ꓪꓴꓸ ꓪ ꓞꓲ ꓕꓱ ꓡꓱ ꓕꓲ ꓧꓪꓹ ꓠꓯ ꓠꓯꓸ ꓡꓰ ꓕꓲ ꓠꓬꓲ ꓢ ꓬꓲ ꓠꓯ ꓕꓲ ꓞꓲ ꓥꓳ ꓐꓯˍ ꓟ ꓬꓲ ꓚꓳ ꓟꓳꓸ ꓕꓲ ꓠꓯꓸ ꓠꓲ ꓟꓽ ꓥ꓿ ꓕꓲ ꓟꓲ ꓠꓯ ꓡꓱꓸ ꓠꓯ ꓠꓯꓸ ꓠꓯꓸ ꓛꓲ ꓛꓲ ꓗꓷ ꓡꓰˍ ꓟ ꓢ ꓶ ꓠꓬꓲ ꓪꓽ ꓕꓲ ꓑꓯꓼ ꓕꓲ ꓠꓬꓲ ꓟ ꓠꓬ ꓗꓪ ꓠꓬ ꓪꓽ ꓕꓲ ꓑꓯꓼ ꓣꓳ ꓡꓰ ꓠꓬ ꓪꓽ ꓕꓲ ꓗꓹ ꓠꓬ ꓖꓳ ꓟꓶ ꓐꓶꓽ ꓓꓵꓽ ꓔꓯ ꓫꓬ ꓞꓳ ꓖꓳ ꓪꓴꓸ ꓐꓶꓽ ꓓꓳ ꓔꓯ ꓫꓵ ꓢꓰꓽ ꓠꓹ ꓕꓲ ꓞꓲ ꓠꓯ ꓢꓲ ꓗꓷ ꓡꓰ ꓥꓳ ꓣꓳ ꓠꓴ ꓡꓯ ꓒꓯꓹ ꓡꓰ ꓟꓽ ꓟꓳ ꓕꓱ ꓡꓱ ꓕꓲ ꓧꓪ ꓟ ꓖꓳ ꓡꓱ ꓠꓬꓲ ꓮꓸ ꓫꓵ ꓒꓬꓱꓼ ꓡ ꓓꓴ ꓥ ꓢꓶ ꓐꓯ ꓟ ꓬꓳ ꓮꓽ ꓘꓶꓸ ꓒꓲ ꓩꓴ ꓔꓬ꓿ ꓝꓮꓲ ꓠꓬ ꓦ ꓐ ꓡꓲ ꓟ ꓕꓳ ꓟ ꓒꓴꓽ ꓮ-ꓟꓯ-ꓡꓲ-ꓗꓷ ꓟꓵꓽ ꓐꓲ ꓙꓱꓼ ꓐꓯˍ ꓟ 17 ꓘꓳꓼ ꓦꓲ ꓠꓬꓲ ꓕꓲ ꓧꓪꓹ ꓟꓲ ꓛꓬ ꓞꓳ ꓓꓳ ꓡ ꓟ ꓪꓴꓸ ꓦꓴ ꓬꓲ ꓢꓰꓼ ꓡ ꓔꓳ ꓓꓳ ꓡ ꓬꓰ ꓣꓳ ꓟꓲ ꓛꓬ ꓞꓳ ꓦ ꓐ ꓕꓲ ꓟ ꓟ ꓗꓪ ꓥꓪ ꓬꓲ ꓪꓽ ꓡꓯ ꓐꓯ ꓖꓶ ꓟ ꓠꓬ ꓥꓪ ꓕꓯ ꓟꓬ ꓠꓬ ꓡꓲ ꓢꓴ ꓠꓬ ꓐꓲ ꓙꓱ ꓙ ꓗꓴꓸ ꓟ ꓠꓳ꓿ ꓠꓴ ꓪꓽ ꓕꓳ ꓟ ꓙꓰ ꓙ ꓥꓳ ꓐꓯ ꓠꓬ ꓑ ꓕꓳ ꓑꓳ-ꓔꓲ ꓠꓴ ꓟ ꓠꓬ ꓠꓴ ꓮ ꓡꓲ ꓣꓴ ꓘꓴꓻ ꓟꓲ ꓣꓴ ꓦꓲ ꓠꓬꓲ ꓔꓴ ꓬꓰ ꓘꓴꓻ ꓗꓷ ꓔ ꓠꓴ ꓕꓲ ꓘꓳ ꓠꓬ ꓙ ꓟ ꓖꓳ꓿ ꓕꓱ ꓡꓱ ꓐꓯ ꓖꓶ ꓔꓬ ꓬꓲ ꓪꓽ ꓠꓬ ꓤ ꓟꓽ ꓘꓳ꓿ ꓖ ꓘꓶ ꓕꓲ ꓟꓲ ꓠꓯ ꓡꓱꓸꓼ ꓠꓬ ꓖꓳ ꓡꓱ ꓫꓵꓽ ꓡꓰ ꓟꓴꓽ ꓗꓪ ꓡꓰ ꓢꓷꓸ ꓡꓰ ꓓꓴ ꓙꓳ꓾ ꓟꓲ ꓠꓯ ꓗꓪ ꓡꓰ ꓢꓷꓸ ꓡꓰ ꓓꓴ ꓓꓳ ꓔꓬ ꓕꓯ-ꓪ ꓟꓵꓽ ꓪ ꓟꓵꓽ ꓙꓴꓽ ꓛꓲ ꓟꓵꓽ ꓜꓱꓻ ꓟ ꓦꓲ ꓕꓳ ꓟ ꓕꓱ ꓡꓱ ꓕꓱ ꓡꓱ ꓕꓱ ꓡꓱ ꓐꓱꓽ ꓡꓰ ꓪ ꓞꓲ ꓞꓲ ꓗꓷ ꓡꓰ ꓟ ꓖꓳ ꓡꓱ ꓣꓳ ꓬꓲ-ꓢꓷ-ꓡꓰ ꓟꓵꓽ ꓗꓪ ꓟꓶ ꓟꓯꓼ ꓫꓵꓽ ꓡꓯꓽ ꓗꓪ ꓟ ꓬꓲ ꓓꓽ ꓟ ꓡꓳ ꓬꓲ ꓟ ꓦꓬꓼ ꓠꓬꓲ ꓗꓪ ꓠꓬ ꓕꓱ ꓡꓱ ꓕꓱ ꓡꓱ ꓒꓬꓱꓼ ꓡ ꓣꓳ ꓐꓯ ꓟ ꓮꓽ ꓙꓵ ꓕꓱ ꓡꓱ ꓒꓬꓱꓼ ꓡ ꓔꓬ ꓟ ꓡꓯꓸ ꓖꓶ ꓣꓳ ꓟꓳ꓿ ꓖꓳ ꓡꓱ ꓥ ꓟꓲ ꓡꓲ ꓦ ꓕꓳ ꓟ ꓘꓴꓽ ꓪ ꓠꓬ ꓣꓳ ꓐꓱ ꓶ ꓠꓬ ꓢꓲꓽ ꓫꓬ ꓕꓳ ꓗꓪ ꓝꓳꓸ ꓔꓱꓹ ꓠꓬ ꓕꓯ ꓠꓬ ꓬꓲ-ꓙꓲ ꓟꓵꓽ ꓗꓪ ꓝꓳꓸ ꓪꓴ-ꓢ ꓡꓰ ꓬꓲ-ꓢꓷ-ꓡꓰ ꓡ ꓞꓳ ꓔꓯ ꓧꓳꓽ ꓓꓳ ꓡ ꓟ ꓕꓲ ꓦ ꓟ ꓠꓴ ꓪꓽ ꓟꓲ ꓢ ꓠꓬ꓾ ꓠꓴ ꓪꓽ ꓟꓲ ꓢ ꓠꓬ ꓕꓳ ꓟ ꓠꓬ ꓦ ꓐ ꓬꓲ ꓪꓴꓸ ꓕꓲ ꓟ ꓟ ꓢꓪꓸ ꓥꓳ ꓐꓯ ꓖꓶ ꓦꓲ ꓠꓬꓲ ꓠꓲ-ꓢ ꓐꓯ ꓕꓲ ꓟ ꓟ ꓕꓽ ꓡꓲ ꓦ ꓟ ꓗꓴꓽ ꓬꓰ ꓬꓲ ꓓꓳ ꓡ ꓕꓲ ꓠꓬꓲ ꓪ ꓝꓳꓸ ꓬꓲ ꓪꓽ ꓠꓬ ꓘꓳ ꓫꓵꓽ ꓬꓲ ꓪꓴꓸ ꓕꓲ ꓦ ꓟ ꓖꓳ ꓡꓱ ꓢꓪꓸ ꓐꓷ꓿ ꓖꓳ ꓕꓯ ꓠꓬ ꓠꓯ ꓞꓲꓹ ꓟ ꓗꓪ ꓐꓰ ꓠꓬꓲ ꓟꓳꓻ ꓓꓴ ꓗꓪ ꓧꓳꓽ ꓓꓳ ꓡ ꓢꓴ ꓬꓲ-ꓙꓲ ꓟꓵ ꓡꓰ ꓢ ꓠꓬꓲ ꓢ ꓦꓬꓼ ꓠꓯ ꓞꓲ ꓪꓴ-ꓢ ꓡꓰ ꓓꓵꓽ ꓙ ꓟꓶ ꓓꓴ ꓬꓰ ꓖꓶ ꓦꓲ ꓠꓬꓲ ꓬꓲ ꓪꓽ ꓞꓲ ꓫꓵꓻ ꓦꓲ ꓠꓬꓲ ꓮ ꓡꓳ ꓕꓲ ꓓꓰꓽ ꓐꓳ ꓥꓳ ꓡꓯ ꓟꓽ ꓛꓲ ꓩꓴ ꓠꓬ ꓣꓳ ꓠꓬ ꓟꓽ ꓒꓬꓱꓽ ꓐꓯ ꓠꓻ ꓫꓵꓽ ꓠꓻ ꓓꓵꓽ ꓞꓲ ꓙꓲꓽ ꓟꓽ ꓞꓲ ꓕꓱ ꓡꓱ ꓫꓬꓹ ꓖꓶ ꓡ ꓕꓯ ꓠꓬ ꓪꓴ-ꓢ ꓡꓰ ꓒ ꓣꓳ ꓪ ꓔꓲ ꓡꓰ ꓥꓳ ꓪ ꓡꓯ ꓛꓲ ꓩꓴ ꓥꓳ ꓠꓴ ꓙꓲ ꓙꓳ ꓪ ꓙꓬ ꓐꓯ ꓕꓱ ꓡꓱ ꓛꓲ ꓩꓴ ꓡ ꓫꓵꓽ꓿ ꓖꓳ ꓡꓱ ꓠꓬꓲ ꓣꓳ ꓐꓱ ꓠꓬ ꓓꓳ ꓡ ꓟ ꓦꓬꓼ ꓠꓬꓲ ꓬꓲ-ꓙꓲ ꓟꓵ ꓞꓳ ꓣꓳ ꓕꓱ ꓡꓱ ꓓꓳ ꓡ ꓟ ꓠꓬ ꓗꓳꓸ ꓗꓷ ꓟ ꓑꓮꓲ ꓐꓯ ꓫꓵꓽ ꓕꓯ ꓮꓽ ꓟꓲ ꓫꓵꓻ ꓟꓲ ꓕꓲ ꓠꓽ ꓠꓬ ꓣꓳ ꓠꓬ ꓢꓯꓸ ꓬꓲꓼ ꓡ ꓑꓮꓲ ꓬꓰ ꓕꓯ ꓠꓬ ꓬꓲ-ꓢꓷ-ꓡꓰ ꓡ ꓞꓳ ꓠꓬ ꓗꓳꓸ ꓗꓷ ꓟ ꓑꓮꓲ ꓬꓰ ꓫꓵꓽ ꓥꓪ ꓞꓲ ꓠꓲꓹ ꓟ ꓑꓮꓲ ꓟꓽ ꓑꓲ ꓡ ꓧꓶꓸ ꓕꓯ ꓪ ꓬꓲ ꓪꓽ ꓖꓳ ꓡꓱ ꓬꓲ-ꓢꓷ-ꓡꓰ ꓡ ꓞꓳ ꓮꓽ ꓙꓵ ꓠꓬ ꓬꓲ ꓪꓽ ꓗ ꓘꓶꓽ ꓪ ꓫꓵꓽ ꓟꓲ ꓗꓷ ꓔ ꓦꓲ ꓠꓬꓲ ꓫꓵꓻ ꓟ ꓟꓴꓽ ꓗꓪ ꓝꓲ ꓓꓴ ꓬꓲ-ꓙꓲ ꓟꓵꓽ ꓪ ꓗꓳꓸ ꓙꓰ ꓕꓯ ꓫꓵꓽ ꓠꓶꓽ ꓔ ꓟ ꓕꓲ ꓦꓲ ꓡꓰ ꓕꓲ ꓦꓲ ꓔꓯ ꓠꓬ ꓚꓱꓹ ꓓꓳ ꓡꓺꓳ ꓐꓯˍ ꓟ ꓡꓰ ꓬꓲ ꓪꓽ ꓚꓲ ꓟꓶ ꓓꓴ ꓖꓳ ꓡꓱ ꓑꓮꓲ ꓬꓰˍ ꓥꓳ꓿ ꓖꓳ ꓡꓱ ꓠꓬꓲ ꓢꓲ ꓒꓽ ꓬꓰ-ꓢꓴ ꓥ ꓟꓲ ꓠꓴ ꓓꓵꓽ ꓙ ꓠꓬꓲ ꓮꓽ ꓘꓶꓸ ꓕꓲ ꓒꓲ ꓩꓴ ꓣꓳ ꓥꓳ꓿ ꓐꓱ ꓡꓱ ꓦꓵꓽ ꓪ ꓦꓵꓻ ꓡ ꓫꓵꓽ ꓕꓲ ꓣꓳ ꓥꓳ ꓔꓯ ꓙꓱ-ꓣꓴ-ꓢ-ꓡꓱ ꓪ ꓟꓽ ꓦꓵꓻ ꓡ꓾ ꓟꓲ ꓓꓳꓽ ꓙꓳˍ ꓪ ꓟꓽ ꓦꓵꓻ ꓡ꓾ ꓮꓸ ꓫꓵ ꓪ ꓦꓵꓻ ꓡ ꓐꓯˍ ꓙꓱꓽ ꓤ ꓦꓲ ꓪ ꓦꓵꓻ ꓡꓺꓳ꓿ ꓬꓲ ꓡꓯ ꓬꓲ ꓪꓴꓸ ꓡ ꓔꓱꓹ ꓠꓬꓲ ꓡ ꓢꓴ ꓟꓳꓻ ꓡ ꓢꓴ ꓐꓴ ꓠꓬ ꓙꓱꓽ ꓤ ꓦꓵꓻ ꓢꓴ ꓮ ꓣꓳ ꓦꓵꓻ ꓢꓴ ꓕꓲ ꓐꓴ ꓬꓲ ꓡꓯ ꓧꓶꓸ ꓕꓯ ꓟꓳꓻ ꓡꓰ ꓫꓵꓽ ꓥꓳ꓿ ꓢꓷꓸ ꓠꓲꓹ ꓙꓳ ꓒ ꓡꓰ ꓟꓽ ꓡ ꓦꓰꓼ ꓕꓯ ꓡꓰ ꓬꓲ ꓪꓽ ꓔꓶ ꓑꓰ ꓡ ꓥꓳ꓿ ꓙꓱꓽ ꓤ ꓦꓵꓻ ꓢꓴ ꓖꓳ ꓕꓲ ꓐꓴ ꓟ ꓙꓱ-ꓣꓴ-ꓢ-ꓡꓱ ꓠꓬ ꓬꓲ-ꓢꓷ-ꓡꓰ ꓙꓱ-ꓣꓴ-ꓢ-ꓡꓱ ꓡꓳ ꓒꓱ ꓪ ꓚꓳ ꓡꓳ ꓔ ꓠꓬꓲꓽ ꓟ ꓞꓲ ꓡꓰ ꓶ꓿ ꓙꓱꓽ ꓤ ꓦꓵꓻ ꓢꓴ ꓖꓳ ꓕꓲ ꓐꓴ ꓟ ꓠꓬ ꓗꓳꓹ ꓗꓷ ꓟ ꓑꓮꓲ ꓗꓪ ꓫꓵꓽ ꓠꓹ ꓟ ꓮ ꓣꓳ ꓦꓵꓻ ꓔꓬ ꓕꓲ ꓐꓴ ꓟ ꓥ ꓫꓵ꓿ ꓮ ꓣꓳ ꓕꓲ ꓕꓲ ꓐꓴ ꓟ ꓠꓬ ꓬꓲ ꓠ ꓑꓳ ꓕꓲ ꓟ ꓡꓰ ꓙꓳ ꓟꓽ ꓓ꓿ ꓬꓲ ꓠ ꓑꓳ ꓕꓲ ꓟ ꓙꓳ ꓧꓶ ꓣꓴ ꓓꓳ ꓪꓴ ꓪ꓿ ꓮꓸ ꓓꓲꓽ ꓧꓹ ꓟ ꓮꓸ ꓓꓲꓽ ꓒꓵꓽ ꓟ ꓖꓳ ꓡꓱ ꓫꓵꓽ ꓬꓲ ꓞꓲ ꓒꓯꓹ ꓟꓽ ꓗꓳꓹ ꓡꓰ ꓬꓲ ꓟꓵ ꓡꓰ ꓟꓽ ꓖꓳꓼ ꓡꓰ ꓬꓲ ꓠ ꓑꓳ ꓟꓽ ꓙꓳ ꓐꓲ ꓠ ꓘꓶꓻ ꓟꓽ ꓙꓳ ꓕꓱ ꓡꓱ ꓫꓵꓽ ꓡꓯ ꓙꓱ-ꓣꓴ-ꓢ-ꓡꓱ ꓪ ꓔꓲ ꓒ ꓐꓴ ꓡꓯ ꓔꓯꓹ ꓶ ꓦꓲ ꓠꓬꓲ ꓖꓳ ꓗꓪ ꓢꓴ ꓒꓴ ꓪ ꓢꓴ ꓢꓴ ꓦꓲ ꓠꓬꓲ ꓕꓱ ꓡꓱ ꓔꓲ ꓖꓶ ꓔꓬ ꓫꓵꓽ ꓙꓳ꓿ ꓖꓳ ꓡꓱ ꓥ ꓟꓲ ꓗꓳꓹ ꓗꓷ ꓟ ꓑꓮꓲ ꓟꓽ ꓑꓰ ꓡ ꓧꓶꓸ ꓕꓯ ꓥꓪꓽ ꓠꓬꓲ ꓕꓯ ꓡꓰ ꓙꓱ-ꓣꓴ-ꓢ-ꓡꓱ ꓪ ꓔꓯꓹ ꓒꓲ ꓬꓲ ꓙꓳ꓿ ꓥꓪꓽ ꓠꓬꓲ ꓟ ꓗꓴ ꓪ ꓠꓬ ꓔꓲ ꓒ ꓐꓴ ꓡꓰ ꓣꓳ ꓚꓳ ꓔꓱꓹ ꓠꓬꓲ ꓦꓲ ꓠꓬꓲ ꓬꓲ ꓪꓽ ꓡꓰ ꓕꓲ ꓧꓪꓹ ꓦꓵ ꓦꓲ ꓠꓬꓲ ꓔꓱꓹ ꓠꓬꓲ ꓖꓳ ꓑꓳ ꓒꓳꓹ ꓕꓽ ꓑꓳ ꓒꓳꓹ ꓬꓲ ꓠ ꓙꓳ ꓟꓽ ꓙꓳ ꓔꓱꓹ ꓠꓬꓲ ꓦꓲ ꓠꓬꓲ ꓖꓳ ꓗꓸ ꓠꓯꓸ ꓡꓰ ꓔꓲ ꓖꓶ ꓟ ꓮ ꓣꓳ ꓥ ꓫꓵ꓿ ꓥꓪꓽ ꓠꓬꓲ ꓬꓲ-ꓢꓷ-ꓡꓰ ꓡ ꓞꓳ ꓐꓴ ꓡꓰ ꓙꓱꓽ ꓤ ꓙꓱ-ꓣꓴ-ꓢ-ꓡꓱ ꓗꓪ ꓮ ꓣꓳ ꓔꓯꓹ ꓑꓲ ꓡ ꓕꓲ ꓠꓬꓲ ꓟ ꓢꓲ ꓒꓽ ꓬꓰ-ꓢꓴ ꓮꓽ ꓛꓬ ꓪꓽ ꓚꓲ ꓪꓽ ꓚꓳ ꓬꓯꓼ ꓡ ꓦꓲ ꓠꓬꓲ ꓙꓱ-ꓣꓴ-ꓢ-ꓡꓱ ꓪ ꓓꓵꓽ ꓡ ꓕꓯ ꓦꓳ-ꓢ-ꓠ ꓦꓳ-ꓢ-ꓠ ꓗꓴ ꓩꓴ ꓡ ꓟ ꓖꓳ ꓕꓯ ꓥ ꓫꓵ ꓕꓯ ꓪꓴ-ꓢ ꓮ ꓣꓳ ꓤ ꓥ ꓟꓲ ꓬꓲ ꓗꓳ ꓓꓵ ꓙꓱ-ꓣꓴ-ꓢ-ꓡꓱ ꓪ ꓡ ꓟꓳ ꓡ ꓔꓯꓹ ꓑꓲ ꓡ ꓟ ꓫꓵ ꓕꓯ ꓖꓳ ꓟ ꓥꓪꓽ ꓠꓬꓲ ꓗꓸ ꓠꓯ ꓮꓸ ꓫꓵ ꓡꓰ ꓬꓲ ꓠꓹ ꓟꓽ ꓙꓳ ꓬꓲ ꓚꓱꓹ ꓟꓽ ꓙꓳ ꓕꓲ ꓕꓲ ꓣꓳ ꓟ ꓣꓳ ꓐꓱ ꓡꓯꓼ ꓐꓳ ꓔꓶꓸ ꓣꓳ ꓕꓯ ꓫꓵ ꓪ ꓕꓯ ꓫꓵ ꓗꓷ ꓟ ꓢꓲ ꓒꓽ ꓬꓰ-ꓢꓴ ꓥꓳ꓿ ꓖꓳ ꓡꓱ ꓠꓬꓲ ꓮꓽ ꓟꓬꓹ ꓩ ꓪ ꓚꓳ ꓔꓱꓹ ꓠꓬ ꓕꓯ ꓣꓳ ꓕꓱ ꓟ ꓮ ꓟꓶ ꓗꓳꓸ ꓗꓷ ꓟ ꓑꓮꓲ ꓗꓳꓸ ꓙꓰ ꓦꓲ ꓠꓬꓲ ꓢꓯꓸ ꓬꓲꓼ ꓡ ꓟ ꓑꓮꓲ ꓣꓳ ꓬꓲ ꓔꓬ ꓕꓯ ꓠꓬ ꓠꓬꓲ ꓜꓲ ꓠꓬꓲ ꓜꓲ ꓔꓱꓹ ꓡꓰ ꓟ ꓑꓮꓲ ꓕꓽ ꓟ ꓠꓬꓲ ꓟ ꓔꓱꓹ ꓡꓰ ꓟ ꓦꓬꓼ ꓠꓬꓲ ꓗꓪ ꓮ ꓘꓶꓸ ꓣꓳ ꓥ ꓟꓲ ꓗꓹ ꓛꓲ ꓓꓴ ꓙꓳ ꓥꓳ꓿ ꓡꓯ-ꓕꓲ ꓥꓳꓽ ꓗꓪ ꓚꓳ ꓮ-ꓑꓵ ꓒ ꓡ ꓥꓳ ꓪ ꓮ-ꓑꓵ ꓐꓯ ꓟ ꓡꓲ ꓦ ꓕꓲ ꓟ ꓡꓯ ꓠꓬ ꓮ-ꓒꓲ-ꓣꓳ ꓐꓯ ꓕꓲ ꓘꓶꓽ ꓟ ꓠꓬ ꓮꓸ ꓫꓵ ꓖꓶ ꓮ ꓡꓲ ꓐꓯ ꓬꓲ ꓒꓬꓽ ꓠꓵꓽ ꓡ ꓟ ꓮꓽ ꓘꓶꓸ ꓗ ꓡꓰ ꓟ ꓦꓬꓼ ꓠꓬꓲ ꓗꓪ ꓚꓳ ꓬꓲ ꓒꓬꓽ ꓠꓵꓽ ꓡ ꓗꓴ ꓬꓲ ꓪꓰ ꓪꓰ ꓡ ꓗꓴ ꓟ ꓦꓬꓼ ꓠꓬꓲ ꓕꓱ ꓟ ꓡꓯ ꓐꓯ ꓫꓵ꓿ ꓖꓳ ꓡꓱ ꓠꓬꓲ ꓢꓯꓸ ꓬꓲꓼ ꓡ ꓟ ꓔꓯ ꓑꓲꓽ ꓧꓪ ꓟ ꓓꓰꓽ ꓦ ꓐ ꓥ ꓟꓲ ꓥꓳ ꓟꓯꓼ ꓟ ꓮꓸ ꓫꓵ ꓖꓶ ꓟꓵꓽ ꓘꓳꓼ ꓖꓶ ꓬꓲ ꓫꓵꓼ ꓑꓶꓸ ꓡ ꓪꓴ-ꓢ ꓣꓳ ꓡꓯ ꓬꓲ ꓫꓵꓼ ꓕꓱ ꓡꓱ ꓫꓬꓹ ꓓꓳ ꓡ ꓓꓳ ꓬꓰ ꓫꓵꓼ ꓦꓬꓼ ꓠꓬꓲ ꓥ꓿ ꓔꓴ ꓗꓪ ꓠꓴ ꓪꓽ ꓕꓳ ꓶ ꓕꓳ ꓟ ꓫꓬꓹ ꓔ ꓟ ꓡꓰ ꓥꓪ ꓘꓶꓸ ꓒꓲ ꓩꓴ ꓡꓰ ꓐꓯ ꓥꓪ ꓕꓯ ꓮꓽ ꓟꓬꓹ ꓧꓪ ꓠꓬ ꓣꓳ ꓢꓯꓸ ꓬꓲꓼ ꓡ ꓑꓮꓲ ꓡꓲꓽ ꓜꓴ ꓢꓲ ꓒꓽ ꓬꓰ-ꓢꓴ ꓡꓲꓽ ꓜꓴ ꓕꓳ ꓟ ꓡꓯ ꓔꓱꓹ ꓠꓬꓲ ꓕꓯ ꓬꓲ ꓢꓳ ꓟꓳꓸ ꓪ ꓚꓳ ꓬꓲ ꓒꓳꓽ ꓓꓶꓽ ꓔ ꓟ ꓡꓯ ꓟꓬꓽ ꓠꓬꓲ ꓟꓳꓻ ꓟ ꓶꓻ ꓶꓻ ꓡꓳꓸ ꓡꓳꓸ ꓕꓲ ꓟ ꓕꓱ ꓡꓰ ꓣꓴ ꓩꓴ ꓦꓲ ꓣꓳ ꓬꓲ ꓘꓴꓽ ꓠꓯꓸ ꓪ ꓔꓱꓹ ꓠꓬꓲ ꓫꓵꓽ ꓬꓲ ꓒꓳꓽ ꓕꓲ ꓕꓲ ꓒꓳꓽ ꓠꓬ ꓒꓲ ꓩꓴ ꓩꓴ ꓡꓰ ꓬꓲ ꓘꓴꓽ ꓠꓯꓸ ꓚꓳ ꓮ ꓡꓲ ꓐꓯ ꓬꓲ ꓢꓳ ꓟꓳꓸ ꓪ ꓔꓱꓹ ꓠꓬꓲ ꓟ ꓕꓲ ꓒꓳꓽ ꓠꓬꓲ ꓩ ꓙꓳ ꓕꓲ ꓧꓪ ꓟ ꓬꓲ ꓢꓳ ꓟꓳꓸ ꓚꓳ ꓔꓱꓹ ꓠꓬꓲ ꓕꓯ ꓠꓬꓲ ꓬꓲ ꓘꓴꓽ ꓠꓯꓸ ꓪ ꓠꓬ ꓫꓵꓻ ꓖꓴ ꓛꓵꓽ ꓡꓰ ꓖꓴ ꓝꓴꓲ ꓖꓴ ꓟꓽ ꓫꓬ ꓖꓴ ꓕꓱ ꓡꓯꓼ ꓡꓰ ꓟꓳꓻ ꓥꓪ ꓟꓸ ꓧꓶ꓿ ꓬꓲ-ꓢꓷ-ꓡꓰ ꓡ ꓞꓳ ꓠꓬ ꓣꓳ ꓫꓱ ꓫꓱ ꓟꓲ ꓛꓬ ꓪ ꓟꓽ ꓔꓵ ꓶꓻ ꓪ ꓙꓰ ꓓꓳ ꓡ ꓦꓲ ꓠꓬꓲ ꓕꓲ ꓘꓳ ꓗꓪ ꓡꓰ ꓕꓲ ꓘꓳ ꓗꓪ ꓕꓲ ꓟꓲ ꓢ ꓙꓳ ꓮ ꓑ ꓮ ꓤ ꓪ ꓞꓳ ꓡꓲ ꓑ ꓡꓲ ꓟ ꓪ ꓞꓲ ꓔꓵ ꓖꓴ ꓕꓱ ꓡꓱ ꓫꓬꓹ ꓔ ꓫꓵꓽ ꓥ ꓐꓷ꓿ ꓖꓳ ꓡꓱ ꓥ ꓟꓲ ꓢꓳ ꓟꓳ ꓞꓳ ꓔꓱꓹ ꓠꓬꓲ ꓕꓯ ꓠꓬ ꓬꓲ ꓘꓴ ꓠꓯꓸ ꓠꓽ ꓠꓲ ꓐꓬ ꓡꓰ ꓟ ꓛꓲ ꓡꓰ ꓟ ꓢ ꓖꓴ ꓥ ꓐꓷ꓿ ꓢꓲ ꓒꓽ ꓬꓰ-ꓢꓴ ꓬꓲ ꓛꓳꓽ ꓒꓯꓹ ꓓꓽ ꓟ ꓡ-ꓢ-ꓣꓴ ꓫꓵꓻꓳ ꓟꓽ ꓫꓵ ꓕꓯ ꓡꓰ ꓡꓯ ꓟ-ꓕ ꓐꓰ ꓟ-ꓡꓲ ꓠꓬ ꓬꓲ ꓓꓳꓽ ꓙꓳ ꓑꓲ ꓬꓰ ꓬꓲ ꓙꓳ ꓙꓱ-ꓣꓲ-ꓘꓳ ꓪ ꓔꓬ ꓕꓯ ꓡꓰ ꓥꓳ꓿ ꓳ ꓟ ꓒ ꓪ ꓟꓲ ꓡ ꓟ ꓠꓴ ꓠꓬꓲ ꓤ ꓠꓴ ꓗꓳꓸ ꓗꓳ ꓠꓹ ꓔꓬ ꓟ ꓕꓱ ꓡꓱ ꓐꓯ ꓖ ꓖ ꓧꓶ ꓡꓲ ꓠꓬꓲ ꓦꓴ ꓠꓬ ꓦꓲ ꓕꓯ ꓡꓰ ꓞꓹ ꓟ ꓔꓷꓹ ꓬꓲ ꓮꓸ ꓫꓵ ꓪꓴꓸ ꓠꓬꓲ ꓪꓴ-ꓢ ꓟꓲ ꓓꓳꓽ ꓔꓳ ꓡ ꓚꓰ ꓐꓯ ꓫꓵ꓿ ꓢꓲ ꓒꓽ ꓬꓰ-ꓢꓴ ꓡꓰ ꓬꓲ ꓛꓳꓽ ꓒꓯꓹ ꓐꓴ ꓡ ꓡꓰ ꓐꓯ ꓖ ꓡ-ꓢ-ꓣꓴ ꓠꓬ ꓬꓲ ꓟꓶ ꓔꓬ ꓕꓲ ꓕꓲ ꓖꓶ ꓟ ꓣꓱꓽ ꓟ ꓦ ꓡꓱ ꓢꓴ ꓐꓴ ꓠꓬ ꓫꓵꓻ ꓟ ꓗꓷ ꓟ ꓐꓯ ꓟ ꓮ ꓠꓱ ꓕꓯ ꓠꓬ ꓣꓳ ꓠꓬ ꓬꓰ-ꓢꓴ ꓠꓯꓸꓼ ꓗꓪ ꓡꓰ ꓐꓯ ꓬꓲ ꓟꓶ ꓡꓰꓳ ꓕꓲ ꓕꓲ ꓖꓶ ꓟ ꓣꓱꓽ꓿ ꓖꓳ ꓡꓱ ꓠꓬꓲ ꓢꓲ ꓒꓽ ꓬꓰ-ꓢꓴ ꓠꓬꓲ ꓪ ꓙꓰ ꓑꓰ ꓕꓯ ꓠꓬ ꓟ-ꓕ ꓧꓶ ꓟ-ꓡꓲ ꓗꓷ ꓥꓳ ꓕꓯ ꓟ ꓒꓽꓳ ꓮꓸ ꓫꓵ ꓬꓰ ꓟꓲ ꓕꓯ ꓡꓰ ꓟ ꓑꓲ ꓡ ꓠꓴ ꓮ ꓟꓲ ꓫꓵ ꓟꓲ ꓥꓪ ꓠꓴ ꓒꓴ ꓑꓲ ꓡ ꓕꓯ ꓡꓰ ꓮꓸ ꓫꓵ ꓪꓴꓸ ꓠꓬꓲ ꓟꓽ ꓡ ꓖꓶ ꓡ-ꓢ-ꓣꓴ ꓠꓬ ꓥꓪ ꓠꓴ ꓝꓲꓸ ꓗꓷꓳ ꓡꓲ ꓠꓬꓲ ꓙꓳ ꓟ ꓐꓯ ꓕꓯ ꓮ ꓟꓲ ꓧꓳꓽ ꓟ ꓶ ꓡ ꓪ ꓙꓰ ꓡꓯ꓿ ꓳ ꓗꓴ ꓙꓰ ꓟꓽ ꓓ ꓙꓰ ꓟꓽ ꓓ ꓟ ꓠꓬ ꓛꓱꓽ ꓠꓱ ꓐꓯ ꓕꓯ ꓬꓲ ꓢꓳ ꓟꓳ ꓞꓳ ꓔꓱꓹ ꓠꓬꓲ ꓕꓯ ꓠꓬꓲ ꓗꓴ ꓠꓯꓸ ꓪ ꓠꓬ ꓛꓲ ꓖꓴ ꓫꓵꓻ ꓖꓴ ꓢꓯꓸ ꓡ ꓓꓴ ꓐꓯ ꓫꓵꓽ ꓠꓬ ꓠꓴ ꓟꓬꓽ ꓡꓰ ꓕꓽ ꓗꓳ꓿ ꓗꓹ ꓧꓶ ꓬꓰ-ꓢꓴ ꓟ-ꓡꓲ ꓚꓰ ꓟ-ꓕ ꓡꓯ ꓐꓯ ꓖꓶ ꓕꓯ ꓡ-ꓢ-ꓣꓴ ꓝꓮꓲ ꓕꓲ ꓪꓺꓼ ꓢꓯꓼ ꓡ ꓥꓳ꓿ ꓝꓮꓲ ꓕꓲ ꓧꓪꓹ ꓔꓴ ꓡ ꓥꓳ ꓕꓱ ꓡꓱ ꓐꓯ ꓗꓷ ꓔꓯ ꓖꓳ ꓠꓬꓲ ꓫꓵꓸ ꓟ ꓡꓰ ꓓꓽ ꓔꓳꓹ ꓖꓶ ꓟꓸ ꓒꓽꓳ ꓢ ꓖꓶ ꓕꓯ ꓡꓳꓹ ꓬꓰ ꓟ ꓦꓬꓼ ꓠꓬꓲ ꓗꓪ ꓫꓬꓼ ꓡ ꓥꓳ ꓐꓯ ꓟ ꓔꓯ ꓠꓽ ꓠꓲ ꓥꓪ ꓠꓴ ꓙꓲ ꓐꓯ꓿ ꓢꓲ ꓒꓽ ꓬꓰ-ꓢꓴ ꓢ ꓖꓶ ꓠꓬꓲ ꓟ ꓡꓯꓸ ꓟꓽ ꓐꓯ ꓔꓬ꓿ ꓮꓸ ꓫꓵ ꓡꓯꓸ ꓐꓯ ꓔꓬ꓿ ꓠꓲꓹ ꓟꓲ ꓫꓬꓼ ꓡ ꓥꓳ꓿ ꓟ-ꓕꓽꓳ꓾ ꓟ-ꓡꓲꓳ꓾ ꓢꓯꓸ ꓬꓲꓼ ꓡ ꓟ ꓐꓰ ꓢꓯꓼ ꓟꓬ ꓠꓬ ꓥꓪ ꓥꓳ ꓐꓯ ꓓꓳ ꓡ ꓟ ꓗꓴ ꓔꓪ꓿ ꓢꓲ ꓒꓽ ꓬꓰ-ꓢꓴ ꓢ ꓖꓶ ꓠꓬꓲ ꓕꓲ ꓫꓵꓽ ꓔꓯ ꓥꓳ ꓡꓳꓸ ꓓꓴ꓾ ꓢ ꓖꓶ ꓠꓬꓲ ꓕꓲ ꓫꓵꓽ ꓔꓯ ꓖꓴ ꓔ ꓓꓴ ꓫꓵꓽ ꓔꓯ ꓟꓽ ꓐꓯ ꓔꓬ꓿ ꓢꓲ ꓒꓽ ꓬꓰ-ꓢꓴ ꓢꓯꓸ ꓬꓲꓼ ꓡ ꓟ ꓐꓰ ꓢꓯꓼ ꓟꓬ ꓠꓬ ꓥꓪ ꓥꓳ꓿ ꓠꓴ ꓙꓲ ꓓꓻ ꓠꓬ ꓠꓴ ꓟꓲ ꓠꓲꓹ ꓟꓲ ꓢꓯꓸ ꓬꓲꓼ ꓡ ꓐ ꓡ꓿ ꓠꓴ ꓙꓲ ꓓꓻ ꓠꓬ ꓠꓴ ꓟꓲ ꓠꓲꓹ ꓟꓲ ꓢꓯꓸ ꓔꓬ ꓐ ꓡ꓿ ꓖꓳ ꓡꓱ ꓠꓬꓲ ꓫꓵꓽ ꓤ ꓧꓪ ꓤ ꓐꓴ ꓣꓳ ꓖꓶ ꓕꓲ ꓠꓬꓲ ꓠꓬ ꓢꓯꓸ ꓬꓲꓼ ꓡ ꓥꓳ ꓠꓹ ꓣꓳ ꓟꓲꓽ ꓙꓬ 와 ꓧꓶꓸ ꓕꓯ 와 ꓫꓵꓻ ꓖꓶ ꓟ ꓣꓳ ꓮ ꓐ ꓮ ꓟ ꓐꓴ ꓮ ꓑ ꓮ ꓤ ꓐꓴ ꓥ ꓟꓲ ꓕꓲ ꓠꓬꓲ ꓠꓬ ꓢꓯꓸ ꓬꓲꓼ ꓡ ꓥꓳ ꓠꓹ꓿ ꓖꓳ ꓡꓱ ꓥ ꓟꓲ ꓢꓲ ꓒꓽ ꓬꓰ-ꓢꓴ ꓠꓬ ꓖꓳ ꓟ ꓕꓯꓽ ꓢꓲ ꓝꓲ ꓟ ꓠꓬ ꓠꓴ ꓔꓯ ꓠꓲꓹ ꓟꓲ ꓢꓯꓸ ꓬꓲꓼ ꓡ ꓝꓲ ꓠꓲꓹ ꓫꓵ ꓔꓯ ꓠꓴ ꓔꓯ ꓦ ꓕꓲ ꓒꓳꓹ ꓗꓪ ꓛꓲ ꓫꓵꓻ ꓡꓰ ꓕꓲ ꓣꓳ ꓒꓬꓱꓼ ꓡ ꓚꓰ ꓓꓴ ꓠꓲꓹ ꓫꓵ꓾ ꓓꓵꓽ ꓙ ꓟꓶ ꓓꓴ ꓫꓵꓽ ꓕꓲ ꓣꓳ ꓒꓬꓱꓼ ꓡ ꓝꓲ ꓠꓲꓹ ꓫꓵ ꓟ ꓣꓳ ꓔꓯ ꓠꓬ ꓠꓲꓹ ꓟꓲ ꓢꓯꓸ ꓬꓲꓼ ꓡ ꓑꓮꓲ ꓐꓯ ꓕꓯ ꓠꓬ ꓣꓳ ꓠꓬ ꓬꓲ ꓢꓳꓸ ꓟꓳ ꓞꓳ ꓐꓴꓽ ꓖꓳ ꓟ ꓘꓴꓽ ꓪ꓾ ꓮꓸ ꓛꓲ ꓖꓳ ꓟ ꓘꓴꓽ ꓪ꓾ ꓡꓱꓼ ꓜꓴ ꓖꓳ ꓟ ꓘꓴꓽ ꓪ꓾ ꓬꓲ ꓢꓳꓸ ꓟꓳ ꓞꓳ ꓔꓱꓹ ꓠꓬꓲ ꓢꓴ ꓟꓽ ꓥ꓿ ꓮ ꓡꓲ ꓕꓲ ꓛꓱ ꓞꓳ ꓔꓱꓹ ꓠꓬꓲ ꓢꓴ ꓥ꓿ ꓬꓲ ꓘꓴꓽ ꓠꓯꓸ ꓪ ꓞꓳ ꓗꓳ ꓑꓳ ꓫꓬꓼ ꓫꓬꓼ ꓪ ꓠꓬꓲ ꓟꓳ ꓓꓴ ꓪ ꓔꓱꓹ ꓠꓬꓲ ꓢꓴ ꓥ ꓡꓳ꓿ ꓠꓴ ꓬꓲ ꓢꓳꓸ ꓟꓳ ꓞꓳ ꓙꓳ ꓬꓲ ꓘꓴꓽ ꓔꓱꓹ ꓠꓬꓲ ꓕꓯ ꓠꓯ ꓞꓲ ꓞꓲ ꓗ ꓡꓯ ꓗꓪ ꓮ ꓡ ꓥ ꓠꓴ ꓒ ꓕ ꓔꓯ ꓙꓳ ꓑꓲ ꓘꓹ ꓓꓳ ꓦꓲ ꓠꓬꓲ ꓙꓱ ꓠ ꓗꓹ ꓕꓲ ꓪ ꓡꓳ꓿ ꓬꓲ ꓘꓴꓽ ꓞꓳ ꓔꓱꓹ ꓠꓬꓲ ꓕꓯ ꓮ ꓟꓬ ꓞꓲ ꓡꓬ ꓬꓲ ꓢꓳꓸ ꓟꓳ ꓪꓴ-ꓢ ꓡꓰ ꓣꓳ ꓔꓯ ꓦ ꓕꓲ ꓒꓳꓹ ꓪ ꓮ ꓟꓬ ꓟꓽ ꓞꓲ ꓡꓬ ꓟ ꓦꓬꓼ ꓠꓬꓲ ꓗꓪ ꓮ ꓟꓬ ꓟꓽ ꓞꓲ ꓑꓬꓱꓽ ꓟ ꓞꓳ ꓙꓳ ꓚꓱꓹ ꓗꓪ ꓪꓴ-ꓢ ꓕꓱ ꓡꓰ ꓘꓳꓼ ꓠꓲꓹ ꓫꓵ ꓡꓳ ꓫꓬꓹ ꓧꓪ ꓐꓴ꓿ ꓖꓳ ꓡꓱ ꓠꓬꓲ ꓔꓳ ꓪ ꓞꓳ ꓬꓰ-ꓢꓴ ꓢꓯꓸ ꓬꓲꓼ ꓡ ꓟ ꓟꓸ ꓟꓲ ꓡꓴ ꓬꓳ ꓡꓴ-ꓗꓹ ꓕꓳ 24 ꓕꓱ 1 ꓝꓲꓸ ꓪ ꓐꓰ 12 ꓝꓲꓸ ꓥꓪ ꓵ ꓩꓴ ꓡ ꓠꓲ ꓕꓲ ꓡꓰ ꓐꓯ ꓫꓵꓽ ꓠꓬꓲ ꓟ ꓬꓲ ꓪꓴꓸ ꓕꓲ ꓠꓬꓲ ꓟꓲꓽ ꓕꓯ ꓙꓲ ꓡ ꓕꓯ ꓤ ꓟꓶ ꓤ ꓐꓴ ꓠꓬ ꓡꓱꓼ ꓜꓴ ꓗꓪ ꓙꓰˍ ꓡꓳ꓿ ꓖꓳ ꓡꓱ ꓠꓬ ꓡꓱꓼ ꓜꓴ ꓗ ꓘꓶꓽ ꓒꓴ ꓞꓹ ꓟ ꓔꓯ ꓬꓲ ꓪꓽ ꓟꓳˍ ꓡꓳ꓿ ꓖꓳ ꓡꓱ ꓥ ꓟꓲ ꓡꓱꓼ ꓜꓴ ꓗꓪ ꓬꓲ ꓪꓽ ꓓꓵꓽ ꓡꓰ ꓠꓬ ꓢꓲ ꓒꓽ ꓬꓰ-ꓢꓴ ꓫꓵꓻ ꓟꓳ ꓔꓯ ꓟꓽ ꓟꓳ꓿ ꓬꓲ ꓪꓽ ꓠꓬ ꓖꓳ ꓟ ꓔꓯ ꓓꓵꓽ ꓙ ꓟꓬꓽ ꓔꓬ ꓕꓯ ꓪꓵꓸ ꓞꓲ ꓐꓬꓱꓼ ꓡꓱꓼ ꓡꓱ ꓖꓪꓽ ꓔ ꓟ ꓡ ꓞꓳ ꓠꓬꓲꓽ ꓣꓳ ꓞꓼ ꓐꓰ ꓬꓲ ꓪꓽ ꓒ ꓕꓲ ꓗꓪ ꓦꓰꓼ ꓡ ꓡꓳ꓿ ꓖꓳ ꓕꓯ ꓤ ꓟꓶ ꓤ ꓐꓴ ꓦꓲ ꓡꓰ ꓢꓲ ꓟꓲ ꓛꓬ ꓗꓪ ꓟꓳꓼ ꓡꓰ ꓠꓬ ꓖꓳ ꓠꓬꓲꓽ ꓣꓳ ꓡꓰ ꓬꓲ ꓪꓽ ꓔꓯ ꓠꓴ ꓪꓽ ꓠꓬ ꓮꓸ ꓫꓵ ꓪꓴꓸ ꓠꓬꓲ ꓢꓯꓸ ꓬꓲꓼ ꓡ ꓗꓷ ꓢꓴ ꓔꓯ ꓡꓱꓼ ꓜꓴ ꓗꓪ ꓧꓪ ꓡ ꓡ꓿ ꓬꓲ ꓕꓻ ꓟꓽ ꓔꓬ ꓳ꓿ ꓬꓲ ꓠꓽ ꓢꓯꓸ ꓬꓲꓼ ꓡ ꓳ꓿ ꓬꓲ ꓠꓬꓲ ꓖ-ꓡꓲ-ꓡꓲ ꓗꓪ ꓔꓬ ꓢꓰꓽ ꓕꓯ ꓡ ꓞꓳ ꓮ ꓐꓲ ꓔꓯ ꓠꓽ ꓝꓴꓲ ꓙꓳ ꓢꓴ ꓡꓯꓼ ꓒꓯꓹ ꓗꓪ ꓡꓯꓼ ꓙꓱ ꓗꓷ ꓢꓲ ꓢ ꓠꓬꓲ ꓕꓲ ꓠꓬꓲ ꓗꓪ ꓢꓯꓸ ꓬꓲꓼ ꓡ ꓥꓳ ꓐꓰ ꓬꓲ ꓠꓴ ꓪꓽ ꓔꓯ ꓐꓯ ꓖꓶ ꓗꓷ ꓟ ꓓꓵꓽ ꓙꓽ ꓔ ꓐꓯˍ ꓡꓳ꓿ ꓖꓳ ꓡꓱ ꓠꓬꓲ ꓬꓰ-ꓢꓴ ꓐꓯ ꓘꓶ ꓟꓸ ꓖꓶ ꓘꓶꓽ ꓔꓯ ꓬꓲ ꓪꓽ ꓓꓵꓽ ꓙꓽ ꓛꓲ ꓡ ꓡꓳ꓿ ꓡꓱꓼ ꓜꓴ ꓗꓪ ꓐꓰ ꓬꓲꓼ ꓙꓰ ꓢꓲ ꓠꓬꓲ ꓕꓱ ꓟꓬ ꓙꓰꓽ ꓟ ꓮꓽ ꓙꓵ ꓠꓬ 11 ꓣꓳ ꓐꓰ ꓠꓱꓸ ꓐꓯꓼ ꓢꓴ ꓔꓯ ꓐꓯ ꓟꓸ ꓖꓶˍ ꓡꓳ꓿ ꓝꓲ ꓓꓴ ꓐꓴ ꓔꓯ ꓕꓱ ꓡꓱ ꓐꓯ ꓖꓶ ꓢꓴ ꓠꓬ ꓟ-ꓖ-ꓓ-ꓡꓲ ꓟ-ꓡꓲ ꓐꓰ ꓬꓳ-ꓦ-ꓠ ꓐꓰ ꓬ-ꓗꓴ ꓬꓲ ꓟꓹ ꓟ ꓐꓰ ꓟ-ꓡꓲ ꓬꓲ ꓐꓰ ꓬꓲ ꓪꓽ ꓐꓰ ꓕꓲ ꓪꓺꓼ ꓔꓬ ꓟ ꓠꓱꓸ ꓐꓯꓼ ꓤ ꓟꓶ ꓤ ꓐꓴ ꓥ ꓡꓳ꓿ ꓝꓲ ꓓꓴ ꓐꓴ ꓠꓽ ꓐꓯ ꓘꓶꓽ ꓕꓱ ꓟ ꓠꓬ ꓘꓶꓽ ꓖꓳꓽ ꓥꓳ ꓐꓰ ꓓꓵꓽ ꓙꓽ ꓢꓲ ꓟꓽ ꓙꓲ꓿ ꓖꓳ ꓡꓱ ꓥ ꓟꓲ ꓒꓲ-ꓕꓱ ꓠꓬ ꓡꓱꓼ ꓜꓴ ꓗꓪ ꓔꓷꓹ ꓬꓲ ꓢꓲ ꓠꓯꓸꓼ ꓗꓪ ꓡꓳꓸ ꓠꓬꓲ ꓠꓬ ꓪꓰ ꓜꓲ ꓟꓶ ꓟꓴ ꓞꓱꓹ ꓡꓲꓽ ꓓꓻˍ ꓟ ꓬꓲ ꓟꓳꓻˍ ꓡꓳ꓿ ꓖꓳ ꓡꓱ ꓠꓬꓲ ꓬꓲ ꓦꓲ ꓗꓪ ꓙꓰ ꓢꓲ ꓕꓱ ꓟꓬ ꓟ ꓔꓯ ꓬꓲ ꓓꓵꓽ ꓙꓽ ꓟꓶ ꓔꓬ ꓡꓳ꓿ ꓕꓱ ꓡꓱ ꓕꓽ ꓟꓸ ꓖꓶ ꓗꓷ ꓡꓰ ꓙꓲ ꓟꓽ ꓓ ꓠꓽ ꓕꓲ ꓧꓪ ꓟ ꓥꓳ꓿ ꓮꓸ ꓫꓵ ꓪꓴꓸ ꓠꓬꓲ ꓢꓯꓸ ꓬꓲꓼ ꓡ ꓐꓯ ꓫꓵꓽ ꓠꓬ ꓮꓽ ꓠꓱ ꓟ ꓬꓲ-ꓢꓷ-ꓡꓰ ꓐꓴ ꓙꓲ ꓚꓱꓹ ꓪ ꓠꓬ ꓢ ꓦꓶ ꓠꓬꓲ ꓟꓲ ꓕꓯꓽ ꓫꓵ ꓪ ꓬꓲ ꓔꓴ ꓘꓴꓽ ꓥ ꓬꓲ ꓟꓽ ꓢꓷ꓾ ꓮ ꓕꓯ ꓥ ꓬꓲ ꓟꓽ ꓢꓷ꓾ ꓬꓲ ꓝꓲꓸ ꓠꓬ ꓐꓯ ꓟꓽ ꓠ꓾ ꓮ ꓟꓶ ꓠꓬ ꓟꓽ ꓥ꓿ ꓗꓸ ꓠꓯꓸ ꓕꓲ ꓗꓪ ꓪꓴ-ꓢ ꓬꓲ ꓙꓽ ꓖꓶ ꓔ ꓟ ꓦꓬꓼ ꓠꓬꓲ ꓙꓳˍ ꓥꓳ ꓐꓯ ꓟꓲ ꓕꓯꓽ ꓫꓵˍ ꓡꓰ ꓕꓱ ꓟ ꓡꓰ ꓓꓵꓽ ꓙꓽ ꓫꓵ꓿ ꓤ ꓟꓶ ꓤ ꓐꓴ ꓖꓪ ꓙꓰ ꓗꓷ ꓕꓯ ꓟꓽ ꓓꓻꓳ ꓐꓯˍ ꓟ ꓟꓳꓻ ꓡꓰ ꓦꓲ ꓠꓬꓲ ꓑꓮꓲ ꓡ ꓐꓯ ꓖꓶ ꓡ ꓕꓯ ꓝꓲ ꓓꓴ ꓐꓴ ꓡꓰ ꓟꓽ ꓙꓲ꓿ ꓮꓽ ꓗꓶꓸ ꓕꓲ ꓤ ꓪꓴꓽ ꓧꓶ ꓔꓬ ꓬꓲ ꓪꓽ ꓒꓲ-ꓕꓱ ꓔꓷꓹ ꓦꓲ ꓠꓬꓲ ꓬꓰ ꓔꓱꓹ ꓠꓬꓲ ꓗꓷ ꓕꓯ ꓠꓬꓲ ꓮ ꓐꓶ ꓥ ꓖꓶ ꓥꓳ ꓟꓽ ꓖ-ꓡꓲ-ꓡꓲ ꓪ ꓔꓬ ꓕꓯ ꓡꓰ ꓣꓳ ꓡꓯ ꓕꓲ ꓟꓬ ꓫꓵꓽ ꓠꓬ ꓟꓸ ꓖꓶ ꓡ ꓟ ꓥꓳ ꓡꓯ꓿ ꓳ ꓐꓯ ꓦꓲ ꓠꓬꓲ ꓖꓳ ꓕꓯ ꓦꓲ ꓠꓬꓲ ꓬꓲ ꓪꓽ ꓕꓲ ꓘꓶꓽ ꓡꓰ ꓕꓲ ꓘꓶꓽ ꓝꓮꓲ ꓠꓬꓲ ꓗꓷ ꓕꓯ ꓬꓲ ꓪꓽ ꓠꓲꓹ ꓟ ꓗꓳꓹ ꓖꓳ ꓡꓱ ꓗꓪ ꓞꓲꓼ ꓡ ꓟ ꓥꓳ꓿ ꓖꓳ ꓡꓱ ꓠꓬꓲ ꓫꓵꓽ ꓤ ꓧꓪ ꓤ ꓐꓴ ꓢꓲ ꓒꓽ ꓬꓰ-ꓢꓴ ꓢꓯꓸ ꓬꓲꓼ ꓡ ꓟ ꓠꓬ ꓮꓽ ꓠꓱ 2000 ꓘꓳꓼ ꓗꓪ ꓧꓶꓸ ꓕꓯ ꓗꓪ ꓢꓯꓸ ꓬꓲꓼ ꓡ ꓐꓯ ꓡꓯ꓿ ꓖꓳ ꓡꓱ ꓥ ꓟꓲ ꓠꓲꓹ ꓟꓲ ꓥ ꓟꓲ ꓣꓳ ꓐꓱ ꓶ ꓕꓲ ꓕꓲ ꓑꓮꓲ ꓗꓪ ꓕꓲ ꓕꓲ ꓠꓬꓲ ꓟ ꓣꓳ ꓐꓱ ꓶ ꓢꓯꓸ ꓬꓲꓼ ꓡ ꓟ ꓬꓲ ꓪꓴꓸ ꓕꓲ ꓠꓬꓲ ꓡꓰ ꓐꓰ ꓣꓳ ꓖꓶ ꓢꓪ ꓠ꓿ ꓮꓸ ꓫꓵ ꓪꓴꓸ ꓠꓬꓲ ꓬꓲ ꓕꓯ ꓡꓲꓽ ꓜꓴ ꓘꓴꓽ ꓪ ꓡꓱꓼ ꓜꓴ ꓘꓴꓽ ꓪ ꓢ ꓠꓬꓲ ꓢ ꓦꓬꓼ ꓔꓶ ꓗꓷꓳ ꓐꓯ ꓕꓯ ꓓꓵꓽ ꓙꓽ ꓠꓬꓲ ꓟ ꓕꓲ ꓔꓱꓹ ꓓꓵꓽ ꓙꓽ ꓠꓬꓲ ꓕꓯ ꓪꓴ-ꓢ ꓟꓲꓽ ꓙꓬ ꓗꓪ ꓠꓬ ꓕꓲ ꓠꓬꓲ ꓠꓬ ꓮ ꓟꓬ ꓘꓳꓼ ꓥ ꓣꓳ ꓐꓯ꓾ ꓮ ꓟꓬ ꓘꓳꓼ ꓫꓱ ꓫꓱ ꓥ ꓣꓳ ꓐꓯ꓿ ꓕꓲ ꓠꓬꓲ ꓠꓬ 1000 ꓘꓳꓼ ꓡꓰ ꓐꓰ 1000 ꓘꓳꓼ ꓠꓬ ꓕꓲ ꓠꓬꓲ ꓡꓰ ꓐꓰ ꓖꓳ ꓟ ꓢ ꓠꓬꓲ ꓢ ꓦꓬꓼ ꓐꓯ ꓟ ꓠꓬ 3000 ꓘꓳꓼ ꓶ ꓡ ꓐꓯ ꓓꓻ ꓕꓯ ꓣꓳ ꓠꓬ 3000 ꓘꓳꓼ ꓟ ꓘꓪ ꓕꓳ ꓓꓵꓽ ꓡ ꓢꓴ ꓥꓳ ꓟ 2000 ꓘꓳꓼ ꓗꓳꓹ ꓬꓲ ꓦꓲ ꓠꓬ ꓟ 3000 ꓘꓳꓼ ꓪ ꓢꓯꓸ ꓡ ꓟ ꓦꓬꓼ ꓠꓬꓲ ꓪ ꓣꓳ ꓕꓳ ꓓꓵꓽ ꓡ ꓫꓵꓽ ꓥꓳ꓿ ꓕꓲ ꓩ ꓪ ꓕꓳ ꓔꓱꓹ ꓠꓬ ꓥꓳ ꓐꓯ ꓠꓬ ꓪꓴꓸ ꓡꓰ ꓠꓬꓲ ꓡꓱꓼ ꓜꓴ ꓘꓴꓽ ꓪ ꓔꓬ ꓢꓴ ꓟꓽ ꓥ꓿ ꓣꓳ ꓠꓬ ꓡꓲꓽ ꓜꓴ ꓬꓲ ꓢꓳ ꓟꓳ ꓪ ꓓꓳ ꓡ ꓢꓴ ꓮ ꓟꓶ ꓠꓬ ꓬꓲ ꓔꓴ ꓧꓶꓳ ꓬꓲ ꓢꓯꓸ ꓬꓲꓼ ꓡꓺꓳ ꓐꓯ ꓟ ꓶꓼ ꓓꓳ ꓫꓱꓹ ꓓꓳ ꓚ ꓢꓴ ꓕꓲ ꓩꓴ ꓟ ꓥ ꓡꓳ꓿ ꓣꓳ ꓙꓲ ꓕꓶꓻ ꓡꓰ ꓦꓲ ꓠꓬꓲ ꓗꓳ ꓣꓴ ꓟꓶ ꓡꓰ ꓦꓲ ꓠꓬꓲ ꓥꓪ ꓥ ꓟꓲ ꓠꓬꓲ ꓧꓪ ꓕꓲ ꓧꓪ ꓢꓷ ꓟꓶ ꓡꓰꓳ꓿ ꓢꓲꓽ ꓫꓬ ꓟ ꓦ ꓠꓯꓸꓼ ꓗꓪ ꓥꓪ ꓥ ꓟꓲ ꓢꓲ ꓒꓽ ꓬꓰ-ꓢꓴ ꓠꓯꓸꓼ ꓗꓪ ꓗꓳ ꓓꓵꓽ ꓔꓲ ꓟꓶ ꓡꓰ ꓢꓲ ꓠꓬꓲ ꓮ ꓙꓬ ꓘꓴꓽ ꓪ ꓥꓪ ꓔꓯ ꓔꓵꓹ ꓩꓴ ꓗꓷꓳ꓿ ꓥꓪ ꓔꓯ ꓮ ꓙꓬ ꓘꓴꓽ ꓪ ꓞꓳ ꓙꓲ ꓓꓳ ꓡ ꓕꓯ ꓠꓬ ꓥꓪ ꓥ ꓟꓲ ꓡ ꓞꓳ ꓫꓵꓽ ꓒꓬꓱꓼ ꓡꓰꓳ ꓐꓰ ꓣꓱꓽ ꓐ ꓡ ꓢꓴ ꓣꓳ ꓥ ꓡꓳ꓿ ꓖꓳ ꓡꓱ ꓠꓬꓲ ꓤ ꓟꓶ ꓤ ꓕꓲ ꓕꓲ ꓐꓴ ꓟ ꓡꓱꓼ ꓜꓴ ꓗꓪ ꓙꓰ ꓕꓯ ꓫꓱ ꓠꓱ ꓟ ꓬꓲ ꓞꓲ ꓕꓲ ꓫꓵꓽ ꓕꓲ ꓫꓵꓽ ꓔꓯ ꓦꓲ ꓠꓬꓲ ꓬꓲ ꓗꓳ ꓓꓵꓽ ꓡꓯ ꓟꓲ ꓖꓶ ꓠꓹ ꓟ ꓙꓰ ꓫꓵꓽ ꓬꓲ ꓪꓽ ꓠꓬ ꓬꓲ ꓪꓽ ꓓꓵꓽ ꓙꓽ ꓟ ꓠꓬ ꓐꓶ ꓶꓻ ꓛꓲ ꓡꓯꓸ ꓡꓰ ꓣꓳ ꓣꓳ ꓠꓬꓲ ꓢ ꓡꓲ ꓥꓪ ꓣꓳ ꓟ ꓡꓰ ꓠꓬ ꓶꓻ ꓡꓰ ꓡꓰ ꓠꓬꓲ ꓣꓳ ꓠꓬ ꓮ ꓡꓲ ꓖꓶ ꓡꓱꓽ ꓓꓳ ꓬꓲ ꓟꓽ ꓠ ꓬꓲꓼ ꓤ ꓢꓴ ꓙꓳ ꓥ ꓢꓲ ꓐꓯ ꓦꓲ ꓠꓬꓲ ꓙꓰ ꓕꓲ ꓩꓴ ꓟ ꓥ꓿ ꓬꓲ ꓪꓽ ꓟꓽ ꓙꓰ ꓧꓶꓸ ꓕꓯ ꓫꓱꓸ ꓠꓲꓹ ꓟ ꓞꓲ ꓕꓱ ꓟ ꓟꓽ ꓫꓬꓹ ꓧꓶꓸ ꓕꓯ ꓤ ꓟꓶ ꓤ ꓕꓲ ꓣꓳ ꓡꓰ ꓢꓲ ꓒꓽ ꓬꓰ-ꓢꓴ ꓡꓯ ꓮꓽ ꓡ ꓥ ꓡ-ꓢ-ꓣꓴ ꓠꓬꓲ ꓟ ꓟꓽ ꓡꓲ ꓥ ꓟꓽ ꓫꓵ꓿ ꓕꓲ ꓧꓪꓹ ꓙꓳ ꓠꓬ ꓬꓲ ꓪꓽ ꓦꓲ ꓪ ꓙꓽ ꓙꓽ ꓔꓬ ꓕꓯ ꓬꓲ ꓕꓲ ꓘꓳꓼ ꓞꓲ ꓢ ꓔ ꓟ ꓒꓴ꓾ ꓕꓲ ꓘꓳꓼ ꓞꓲ ꓪꓽ ꓟꓴ ꓤ ꓢꓴ ꓒꓴ ꓐꓯˍ ꓟ ꓖꓳ ꓟ ꓬꓲ ꓫꓱꓸ ꓠꓯꓸ ꓟ ꓕꓱ ꓡꓱ ꓫꓵꓽ ꓕꓲ ꓤꓶ ꓪꓴ ꓢ ꓘꓶꓽ ꓔ ꓦꓲ ꓠꓬꓲ ꓪꓴ ꓔ ꓦꓲ ꓠꓬꓲ ꓬꓲ-ꓢꓷ-ꓡꓰ ꓡ ꓞꓳ ꓐꓴ ꓠꓯꓸꓼ ꓗꓪ ꓠꓬ ꓕꓱ ꓟ ꓠꓬ ꓬꓲ ꓤ ꓟꓶ ꓤ ꓠꓬ ꓬꓲ ꓕꓴ ꓮꓽ ꓔꓲꓸ ꓙꓳ ꓡ ꓮꓽ ꓔꓲꓸ ꓕꓱ ꓟ ꓮꓽ ꓔꓲꓸ ꓪꓴ ꓮꓽ ꓔꓲꓸ ꓧꓪ ꓟꓶ ꓮꓽ ꓔꓲꓸ ꓕꓱ ꓟ ꓪꓴ ꓦꓲ ꓠꓬꓲ ꓢ ꓔ ꓣꓳ ꓬꓲ ꓡꓯꓼ ꓒꓯꓹ ꓝꓸ ꓑꓮꓲ ꓪ ꓣꓱꓽ ꓠꓹ ꓟ ꓪꓴꓽ ꓗꓷ ꓦꓲ ꓠꓬꓲ ꓬꓲ ꓡꓯꓼ ꓒꓯꓹ ꓝꓸ ꓟ ꓟꓬꓱꓽ ꓬꓲ ꓐ ꓡ ꓠꓹ ꓟ ꓤ ꓟꓶ ꓤ ꓞꓹ ꓫꓵꓻ ꓢꓴ ꓥ ꓕ ꓑꓳꓸ ꓠꓬ ꓕꓲ ꓫꓵꓽ ꓢ ꓔ ꓥ ꓕꓱ ꓡꓱ ꓐꓯ ꓫꓵ꓿ ꓟ-ꓡꓲ ꓠꓬ ꓕꓲ ꓒꓯꓼ ꓡꓰ ꓡ ꓦꓲ ꓠꓬꓲ ꓕꓲ ꓘꓳꓼ ꓪꓽ ꓟꓴ ꓤ ꓟ ꓕꓲ ꓒꓯꓼ ꓡꓰ ꓢꓲ ꓒꓽ ꓬꓰ-ꓢꓴ ꓢꓲ ꓒꓯꓹ ꓪ ꓧꓳꓸ ꓕꓲ ꓩꓴ ꓡꓳ ꓙꓳ ꓕꓯ ꓖꓳ ꓕꓲ ꓠꓬꓲ ꓟ ꓠꓬ ꓖꓳ ꓕꓲ ꓗꓷ ꓟ ꓠꓬ ꓒꓬꓸ ꓫꓱ ꓠꓱ ꓟ ꓡꓰ ꓗꓷ ꓡꓰꓳ꓿ ꓮ ꓗꓷ ꓙꓲ ꓤ ꓟꓶ ꓡꓰꓳ꓿ ꓬꓴ-ꓓ ꓠꓬ ꓕꓱ ꓡꓱ ꓡꓲ ꓐꓯ ꓓꓳ ꓡ꓿ ꓮꓸ ꓫꓵ ꓥꓳ ꓥ ꓕꓱ ꓟ ꓞꓳ ꓢ ꓕꓱ ꓟ ꓕꓱ ꓟ ꓪꓴꓽ ꓗꓷ ꓦꓲ ꓠꓬꓲ ꓞꓳ ꓢ ꓕꓯ ꓖꓶ ꓫꓵꓽ ꓥ ꓠꓬ ꓮ ꓟꓬ ꓕꓲ ꓒꓵꓽ ꓙꓲ ꓖꓳ ꓙꓳ ꓕꓱ ꓡꓱ ꓐꓯ ꓫꓵ꓿ ꓠꓴ ꓪꓽ ꓤ ꓟꓶ ꓤ ꓐꓴ ꓟꓯꓸ ꓐ ꓠꓬꓲ ꓢꓴ ꓐꓴ ꓢꓷꓸ ꓥꓳ꓿ ꓑ ꓝꓲ ꓪ ꓠꓴ ꓟꓯꓸ ꓐ ꓠꓬꓲ ꓠꓬ ꓠꓴ ꓦ ꓐ ꓕꓲ ꓟ ꓟ ꓕꓲ ꓟꓶ ꓥ ꓕꓲ ꓟꓶ ꓠꓬꓲ ꓞꓳ ꓥ ꓠꓴ ꓪ ꓕꓲ ꓘꓳꓼ ꓟ ꓗꓪ ꓕꓲ ꓫꓬꓹ ꓟꓽ ꓞꓲ ꓪ ꓐꓯ ꓡꓯ꓿ ꓠꓴ ꓕꓲ ꓫꓬꓹ ꓟꓽ ꓞꓲ ꓟ ꓡ ꓞꓳ ꓕꓲ ꓣꓳ ꓞꓲ ꓒꓯꓹ ꓪ ꓕꓲ ꓡꓯꓼ ꓧꓳꓸ ꓕꓲ ꓩꓴ ꓐꓯ ꓟ ꓢꓪ ꓠꓬ ꓠꓴ ꓕꓲ ꓘꓳꓼ ꓠꓴ ꓥꓶ ꓡꓶꓽ ꓕꓲ ꓟ ꓟꓽ ꓩꓴ ꓤ ꓤ ꓢꓲ ꓒꓽ ꓬꓰ-ꓢꓴ ꓡꓯ ꓬꓲ ꓒꓯꓼ ꓡꓰ ꓧꓳꓸ ꓩꓴ ꓗꓷ ꓠꓬꓲ ꓬꓲ ꓪꓴꓸ ꓛꓱꓽ ꓪ ꓞꓳ ꓫꓵꓻ ꓗꓷ ꓗꓷ ꓪ ꓗꓷ꓿ ꓗꓴ ꓡꓱ ꓠꓬꓲ ꓕꓲ ꓪꓺꓼ ꓡꓲ ꓜꓴ ꓐꓬꓼ ꓪ ꓡ ꓢꓴ ꓐꓴ ꓟ-ꓖ-ꓓ ꓟ-ꓡꓲ ꓐꓴ ꓬꓳ-ꓦ-ꓠ ꓐꓴ ꓬ-ꓗꓴ ꓟ ꓟ ꓟ-ꓡꓲ ꓐꓴ ꓮꓽ ꓙꓵ ꓠꓬ ꓕꓲ ꓟ ꓟꓸ ꓟꓲ ꓠꓬ ꓢꓴ ꓐꓯ ꓤ ꓓꓳ ꓡꓰꓳ꓿ ꓡ-ꓢ-ꓣꓴ ꓠꓬꓲ ꓟ ꓟ-ꓡꓲ ꓡꓰ ꓢꓲ ꓒꓽ ꓬꓰ-ꓢꓴ ꓡꓯ ꓕꓱ ꓡꓰ ꓫꓱ ꓠꓬꓲ ꓟ ꓞꓲ ꓕꓲ ꓖꓶ ꓗꓷ ꓐꓯ ꓟ ꓬꓲ ꓪꓽ ꓙꓰ ꓢꓷ꓿ ꓖꓳ ꓕꓯ ꓠꓽ ꓩꓴ ꓗ ꓕꓽ ꓬꓲ ꓚꓬ ꓐꓰ ꓝꓲ ꓓꓴ ꓐꓴ ꓕꓱ ꓡꓰ ꓕꓼ ꓡ ꓕꓯ ꓢꓲ ꓒꓽ ꓬꓰ-ꓢꓴ ꓮ ꓡꓲ ꓐꓯ ꓬꓲ ꓡꓯ ꓕꓽ ꓗ ꓥꓪ ꓫꓵꓻ ꓟꓳ ꓔꓯ ꓬꓲ ꓮ ꓟꓶ ꓡꓰ ꓥꓪ ꓔꓯ ꓠꓯ ꓞꓲ ꓟꓲ ꓖꓶ ꓟ ꓥꓳ ꓐꓰ ꓕꓲ ꓡꓰ ꓐꓯ ꓫꓵ꓿ ꓖꓳ ꓡꓱ ꓠꓬꓲ ꓬꓲ ꓪꓽ ꓠꓬ ꓫꓵꓻ ꓟꓳ ꓔꓯ ꓟꓽ ꓛꓵꓽ ꓡꓰ ꓠꓹ ꓟ ꓐꓱ ꓶ꓾ ꓫꓵꓻ ꓟꓳ ꓔꓯ ꓒꓵꓽ ꓖꓶ ꓠꓹ ꓟ ꓐꓱ ꓶ ꓐꓯ ꓦꓲ ꓠꓬꓲ ꓕꓱ ꓡꓰ ꓫꓱ ꓠꓱ ꓞꓲ ꓟꓲ ꓚꓬ ꓐꓷ꓿ ꓖꓳ ꓡꓱ ꓠꓬꓲ ꓕꓱ ꓕꓲ ꓠꓯꓼ ꓪ ꓤ ꓟꓶ ꓤ ꓐꓴ ꓙꓰ ꓗꓷ ꓕꓯ ꓬꓲ ꓪꓽ ꓔꓯ ꓧꓶꓸ ꓕꓯ ꓟꓴꓽ ꓗꓪ ꓝꓲ ꓣꓳ ꓡꓰ ꓗꓹ ꓛꓲ ꓟ ꓓꓳ ꓐꓯ ꓖꓶ ꓑꓲ ꓡꓺꓳ꓿ ꓬꓲ ꓪꓽ ꓬꓲ ꓘꓴꓽ ꓓꓵꓽ ꓦꓲ ꓠꓬꓲ ꓔꓱꓹ ꓠꓬꓲ ꓕꓯ ꓕꓯ ꓫꓵꓻ ꓟꓳ ꓖꓶ ꓟꓽ ꓓ꓾ ꓮꓸ ꓫꓵ ꓡꓰ ꓟꓽ ꓓ ꓟ ꓟꓳꓻ ꓡꓰ ꓦꓲ ꓠꓬꓲ ꓒꓲ ꓩꓴ ꓔꓬ ꓕꓯ ꓐꓱ ꓡꓱ ꓡꓱ ꓐꓰ ꓞꓲ ꓖꓪ ꓔꓬ ꓟ ꓠꓬꓲ ꓣꓳ ꓕꓲ ꓒꓯꓼ ꓡꓰ ꓬꓲ ꓪꓽ ꓗꓹ ꓛꓲ ꓑꓲ ꓡ ꓦꓲ ꓠꓬꓲ ꓤ ꓟꓶ ꓤ ꓐꓴ ꓢꓯꓸ ꓡꓲ ꓡ ꓟ ꓡ ꓞꓳ ꓔꓯ ꓠꓬ ꓢꓯꓸ ꓞꓹ ꓟ ꓡ ꓞꓳ ꓔꓯ ꓠꓬ ꓫꓵꓻ ꓖꓴ ꓗꓪ ꓫꓵꓽ ꓧꓪ ꓡ ꓥ꓿ ꓬꓲ ꓕꓽ ꓟꓽ ꓔꓬ ꓐꓯ ꓟ ꓤ ꓟꓶ ꓤ ꓐꓴ ꓧꓶꓸ ꓕꓯ ꓗꓹ ꓛꓲˍ ꓟ ꓓꓳꓽ ꓕꓳ ꓟ ꓐꓯ ꓤ ꓡꓰ ꓫꓵꓽ ꓥꓳ꓿ ꓮ ꓟꓶ ꓣꓳ ꓕꓯ ꓟꓵꓽ ꓗꓪ ꓶ ꓕꓳ ꓟ ꓥꓳ꓿ ꓦ ꓡꓱ ꓚꓱꓹ ꓕꓳ ꓟ ꓗꓪ ꓙ ꓪꓴꓸ ꓕꓴ ꓢꓴ ꓠꓬ ꓠꓴ ꓪꓽ ꓕꓲ ꓕꓲ ꓐꓶꓽ ꓔꓬ ꓢꓴ ꓠꓲꓹ ꓟꓲ ꓶ ꓔꓱꓹ ꓠꓬꓲ ꓫꓵꓽ ꓮ ꓡꓲ ꓕꓲ ꓐꓶꓽ ꓟ ꓟꓬꓽ ꓣꓳ ꓞꓳ ꓑ ꓤ ꓐꓴ ꓮ ꓔꓲ ꓤ ꓢ ꓔꓳ ꓚꓪ ꓣꓳ ꓡꓯꓸ ꓟ ꓠꓬ ꓙꓲ ꓙꓬ ꓡꓯ ꓙꓲ ꓙꓬ ꓡꓯ ꓕꓲ ꓗ ꓕꓲ ꓣꓳ ꓕꓲ ꓔꓳ ꓠꓬ ꓒ ꓐꓲ ꓤ ꓟꓶ ꓤ ꓠꓬ ꓙ ꓪꓴꓸ ꓕꓴ ꓢꓴ ꓬꓰ ꓔꓬ ꓟ ꓠꓱ ꓕꓯ ꓡꓰ ꓥꓳ꓿ ꓕꓲ ꓕꓲ ꓐꓴ ꓟ ꓠꓬ ꓢꓲ ꓒꓽ ꓬꓰ-ꓢꓴ ꓮ ꓗꓪ ꓙꓰ ꓠꓬ ꓮ ꓗꓪ ꓙꓰ ꓦꓲ ꓠꓬꓲ ꓤ ꓪꓴꓽ ꓗꓷ ꓫꓬꓹ ꓖꓶ ꓢꓴ ꓐꓯ ꓞꓲ ꓞꓲ ꓖꓶ ꓢꓴ ꓕꓲ ꓫꓵꓽ ꓡꓰ ꓕꓲ ꓫꓵꓽ ꓬꓲ ꓪꓽ ꓒꓴ ꓣꓴ ꓓꓳ ꓡ ꓦꓲ ꓠꓬꓲ ꓬꓰ-ꓢꓴ ꓐꓰ ꓬꓲ ꓛꓳꓽ ꓒꓯꓹ ꓐꓴ ꓡꓯ ꓦꓵꓻ ꓤ ꓠꓬꓲ ꓕꓱ ꓡꓱ ꓪꓴ-ꓢ ꓟꓬꓱꓽ ꓕꓱ ꓟ ꓢ ꓘꓳꓼ ꓔꓲ ꓔꓲ ꓬꓰ ꓩꓴ ꓕꓲ ꓐꓴ ꓟ ꓥ ꓫꓵꓽ ꓓꓴ ꓟ ꓬꓲ ꓪꓽ ꓚꓲ ꓛꓬ ꓗꓪ ꓥ ꓟꓲ ꓟ-ꓖ-ꓓ-ꓟ-ꓡꓲ ꓔꓯ ꓠꓬ ꓠꓲꓽ ꓫꓵꓽ ꓟ ꓕꓲ ꓒꓱ ꓖꓼ ꓔꓳ ꓡꓰ ꓫꓵꓽ ꓕꓲ ꓣꓳ ꓮ ꓟꓬ ꓟꓽ ꓞꓲ ꓢꓲ ꓒꓽ ꓬꓰ-ꓢꓴ ꓡꓯ ꓞꓲ ꓬꓲ ꓜꓳ ꓦꓲ ꓠꓬꓲ ꓞꓳ ꓕꓯ ꓫꓵꓽ ꓕꓲ ꓣꓳ ꓥꓳ꓿ ꓠꓲꓹ ꓟꓲ ꓦꓬꓼ ꓠꓬꓲ ꓟ ꓗꓪ ꓞꓲ ꓥ ꓟꓲ ꓤ ꓟꓶ ꓤ ꓐꓴ ꓠꓲꓹ ꓡꓱꓽ ꓟ ꓔꓯ ꓟꓳꓸ ꓐꓯ ꓕꓯ ꓕꓱ ꓟ ꓥꓳ꓿ ꓒꓲ ꓩꓴ ꓣꓴ ꓙꓳ ꓟ ꓤ ꓪꓴꓸ ꓕꓴ ꓢꓴ ꓬꓲ ꓪꓴꓸ ꓢꓲ ꓒꓽ ꓬꓰ-ꓢꓴ ꓡꓯ ꓟꓳꓻ ꓪ ꓡꓰ ꓢꓴ ꓦꓲ ꓢꓲ ꓒꓽ ꓟꓽ ꓦ ꓡꓱ ꓡ ꓕꓯ ꓡꓰ ꓦꓲ ꓢꓲ ꓟ ꓧꓶꓸ ꓕꓯ ꓦ ꓡꓱ ꓡ ꓟ ꓮ ꓟꓬ ꓕꓲ ꓕꓲ ꓟꓬ ꓕꓱ ꓡꓰ ꓗꓹ ꓖꓳ ꓡꓱ ꓠꓬꓲ ꓠꓴ ꓪꓽ ꓔꓯ ꓥ ꓟꓲ ꓪꓴ-ꓢ ꓡꓰ ꓟꓬꓱꓽ ꓓꓽ ꓟ ꓡꓯꓼ ꓫꓵ ꓖꓶ ꓦꓲ ꓠꓬꓲ ꓡꓯꓼ ꓫꓵ ꓥ ꓟꓲ ꓕꓱ ꓟ ꓔꓯ ꓠꓴ ꓪꓽ ꓫꓬꓼ ꓕꓵꓼ ꓐ ꓡ ꓝꓲ ꓡꓳꓹ ꓬꓰ ꓗꓪ ꓞꓲ ꓞꓲ ꓦ ꓡꓱ ꓐꓳ ꓢꓴ ꓠꓬ ꓤ ꓟꓶ ꓤ ꓕꓲ ꓐꓴ ꓟ ꓥꓳ꓿ ꓢꓲ ꓒꓽ ꓬꓲ ꓛꓳꓽ ꓒꓯꓹ ꓬꓲ ꓞꓲ ꓔꓲ ꓪꓽ ꓬꓲ ꓛꓳꓽ ꓒꓯꓹ ꓞꓲ ꓔꓲ ꓪꓽ ꓟ ꓗꓹ ꓘꓶꓽ ꓡꓰ ꓢꓳ ꓑ ꓔ ꓦꓲ ꓠꓬꓲ ꓦꓲ ꓘꓪ ꓛꓲ ꓐꓬ ꓔꓬ ꓫꓵꓽ ꓗꓳ ꓖꓳ ꓕꓲ ꓠꓯꓼ ꓟ ꓬꓲ ꓢꓳ ꓟꓳ ꓓꓳ ꓟꓽ ꓑꓶꓸ ꓤ ꓟꓶ ꓤ ꓕꓲ ꓐꓴ ꓟ ꓮ ꓡ ꓒ ꓟꓽ ꓐꓱ ꓕꓯ ꓡꓰ ꓙꓰ ꓖꓳ ꓪ ꓡ ꓒ ꓐꓱ ꓟꓽ ꓐꓱ ꓠꓯ ꓟꓽ ꓢꓷꓸ ꓖ ꓧꓶ ꓠꓯ ꓠꓯ ꓟꓽ ꓒ ꓡꓯꓼ ꓡ ꓠꓬ ꓙꓰ ꓖꓳ ꓐꓯ ꓛꓳ꓿ ꓬꓲ ꓪꓽ ꓬꓲ ꓡ ꓦꓲ ꓠꓬꓲ ꓐꓯ ꓖꓶ ꓡ ꓕꓯ ꓡꓰ ꓠꓬꓲ ꓓꓳ ꓟꓽ ꓑꓶꓸ ꓢꓴ ꓙꓳ ꓒꓲ ꓕꓱ ꓕꓲ ꓣꓳ ꓡꓰ ꓮ ꓕꓱ ꓡꓱ ꓥ ꓠꓬ ꓟꓲ ꓫꓵ ꓟꓲ ꓖꓶ ꓡ ꓥ ꓥꓪ ꓡꓯ ꓡ ꓡ ꓣꓳ ꓣꓳ ꓬꓰ ꓕꓯ ꓥꓪ ꓡꓯ ꓟꓽ ꓣꓱ ꓢ ꓧꓪ ꓗꓷ ꓡꓰ ꓠꓲꓹ ꓟꓲ ꓠꓬ ꓞꓳ ꓡꓰ ꓞꓳ ꓚꓬ ꓐꓯ ꓔꓷꓹ ꓬꓰ ꓔꓷꓹ ꓦꓲ ꓠꓬꓲ ꓕꓲ ꓒꓯꓼ ꓡꓰ ꓬꓲ ꓖꓶ ꓟꓳꓼ ꓡꓰ ꓪ ꓖꓶ ꓖꓳ ꓑꓳ ꓡꓱ ꓩꓴ ꓔ ꓐꓴ ꓬꓲ ꓘꓴ ꓖꓶ ꓮ ꓫꓵ ꓡꓰ ꓟꓽ ꓓ ꓟ ꓬꓲ ꓟꓳꓼ ꓡꓰ ꓕꓯ ꓠꓬ ꓬꓲ ꓡ ꓦꓲ ꓠꓬꓲ ꓮ ꓞꓲ ꓞꓲ ꓫꓬꓼ ꓬꓲ ꓙꓰ ꓐꓷ ꓫꓬꓼ ꓬꓲ ꓡ ꓐꓷ ꓟꓽ ꓐꓷ ꓐꓯ ꓟ ꓤ ꓟꓶ ꓤ ꓪꓴꓸ ꓠꓬꓲ ꓠꓬꓲ ꓘꓶꓽ ꓕꓲ ꓘꓶꓽ ꓟ ꓣꓳ ꓕꓽ ꓞꓳ ꓮꓸ ꓫꓵ ꓣꓳ ꓠꓲꓹ ꓫꓵˍ ꓥ ꓐꓯ ꓕꓯ ꓠꓬ ꓣꓱꓽ ꓜꓴ ꓕꓱ ꓟ ꓬꓲ ꓖꓳꓽ ꓓꓻˍ ꓥ ꓐꓯˍ ꓟ ꓕꓱ ꓟ ꓕꓱ ꓕꓲ ꓘꓶꓽ ꓟ ꓡꓯ ꓮꓽ ꓠꓱ ꓟ ꓦꓬꓼ ꓠꓬꓲ ꓪ ꓔꓲ ꓒ ꓐꓴ ꓒ-ꓡꓲ-ꓢꓲ ꓐꓴ ꓢ-ꓓꓳ-ꓗꓷ ꓐꓴ ꓮꓽ ꓟꓳꓻ ꓟꓳꓻ ꓗꓪ ꓑ ꓫꓬꓼ ꓡꓯ ꓙꓵꓽ ꓢꓴ ꓕꓲ ꓐꓴ ꓟ ꓠꓬ ꓮ ꓡꓲ ꓗꓹ ꓕꓲ ꓕꓲ ꓘꓶꓽ ꓟ ꓕꓳ ꓓꓳ ꓬꓲ ꓚꓰ ꓡꓯ ꓟ ꓣꓱꓽ ꓜꓴ ꓕꓱ ꓟ ꓖꓳꓽ ꓡꓰꓳ ꓐꓯ ꓕꓲ ꓘꓶꓽ ꓟ ꓒ ꓛꓱꓽ ꓖꓶ ꓠꓬ ꓫꓬꓼ ꓬꓲꓼ ꓡꓺꓳ ꓐꓯˍ ꓟ ꓕꓱ ꓡꓰ ꓡ ꓥꓳ꓿ ꓖꓳ ꓡꓱ ꓠꓬꓲ ꓕꓱ ꓟ ꓠꓬ ꓗꓶꓸ ꓘꓶꓽ ꓥ꓾ ꓮ ꓡꓲ ꓥ ꓟꓲ ꓗꓶꓸ ꓘꓶꓽ ꓥ꓾ ꓬꓲ ꓫꓵꓽ ꓟꓳ ꓕꓲ ꓣꓳ ꓒꓴꓽ ꓔꓯꓹ ꓙꓰꓳ ꓐꓯˍ ꓟ ꓦꓲ ꓠꓬꓲ ꓐꓯ ꓡꓯꓼ ꓐꓯ ꓦꓲ ꓠꓬꓲ ꓖꓳ ꓡꓳꓸ ꓢꓴ ꓕꓲ ꓐꓴ ꓟ ꓔꓯ ꓡꓰ ꓠꓬꓲ ꓒꓴ ꓖꓶ ꓦꓲ ꓠꓬꓲ ꓖꓳ ꓡꓱ ꓛꓱꓽ ꓚꓰ꓿ ꓠꓱꓸ ꓐꓯꓼ ꓢꓴ ꓔꓯ ꓥ ꓟꓲ ꓠꓸ ꓦꓴ ꓛꓵꓽ ꓚꓰ꓾ ꓒꓴ ꓖꓶ ꓦꓲ ꓠꓬꓲ ꓛꓵꓽ ꓚꓰ꓿ ꓢꓯꓸ ꓬꓲꓼ ꓡ ꓟ ꓠꓬ ꓥ ꓟꓽ ꓠ ꓚꓰꓳ ꓐꓯˍ ꓟ ꓡꓰ ꓓꓳꓽ ꓕꓱ ꓡꓱ ꓐꓯ ꓩꓴ ꓗꓷꓳ꓿ ꓖꓳ ꓡꓱ ꓥ ꓟꓲ ꓝꓲ ꓓꓴ ꓒꓳ-ꓡꓳ ꓐꓯˍ ꓟ ꓡꓰ ꓐꓰ ꓢꓲ ꓒꓽ ꓬꓰ-ꓢꓴ ꓟꓽ ꓢꓯꓸ ꓬꓲꓼ ꓡ ꓚꓰꓼ ꓥꓳ ꓐꓯˍ ꓠꓬ ꓖꓴꓽ ꓕꓳ ꓟ ꓡꓱꓽ ꓜꓴ ꓕꓳ ꓟ ꓬꓲ ꓖꓳꓽ ꓟꓽ ꓓ ꓚꓰꓼ ꓥꓳ ꓐꓯ ꓠꓽ ꓠꓲ ꓠꓴ ꓙꓲ ꓔꓬ ꓟ ꓠꓬ ꓮ ꓡꓲ ꓥ ꓜꓳ ꓐꓯ ꓑꓷ ꓑꓷ ꓮ ꓔꓳ ꓔꓲ ꓙꓲ ꓔꓬ ꓠꓴ ꓮꓸ ꓫꓵ ꓪꓴꓽ ꓧꓶ ꓔꓬ ꓕꓳ ꓟ ꓮꓸ ꓫꓵ ꓙꓲ ꓔꓬ ꓥ ꓮ ꓔꓳ ꓫꓵ ꓮ ꓠꓱ ꓥꓳ ꓕꓲ ꓟ ꓒꓬꓱꓼ ꓡ ꓥ꓿ ꓖꓳ ꓡꓱ ꓥ ꓟꓲ ꓕꓳ ꓟ ꓮ ꓞꓲ ꓞꓲ ꓟꓽ ꓥꓳ ꓐꓯ ꓠꓽ ꓠꓲ ꓬꓲ ꓘꓪ ꓟꓽ ꓔꓬ ꓐꓯ ꓟ ꓟꓽ ꓥꓳ ꓐꓯ ꓠꓽ ꓠꓲ ꓣꓳ ꓠꓬ ꓕꓲ ꓕꓲ ꓑ ꓟꓲ ꓢ ꓙꓲˍ ꓟ ꓡꓰ ꓡꓲ ꓟꓽ ꓥ ꓟꓽ ꓞꓲ ꓕꓲ ꓞꓲ ꓕꓲ ꓑ ꓟ ꓢꓯꓼ ꓟꓬ ꓐꓱ ꓙꓲ-ꓢꓴ ꓕꓲ ꓩꓴ ꓟ ꓒꓬꓱꓼ ꓡꓰꓳ꓿ ꓖꓳ ꓡꓱ ꓠꓬꓲ ꓣꓳ ꓠꓬ ꓟꓲ ꓠꓯ ꓕꓳ ꓟ ꓒꓳꓹ ꓮ ꓟꓬ ꓟꓽ ꓞꓲ ꓢꓲ ꓐꓽ ꓐꓱ ꓢꓷꓸ ꓙ ꓟꓳ ꓙ ꓢꓴ ꓠꓬ ꓟꓲ ꓠꓯ ꓕꓳ ꓟ ꓮ ꓟꓬ ꓟꓽ ꓞꓲ ꓮ ꓟꓬ ꓕꓲ ꓠꓬꓲ ꓗꓸ ꓠꓯ ꓕꓲ ꓠꓬꓲ ꓠꓯ ꓞꓲꓽ ꓟ ꓒꓳꓹ ꓕꓲ ꓡꓰ ꓓꓵꓽ ꓬꓲ ꓔꓬ ꓟ ꓦꓬꓼ ꓠꓬꓲ ꓗꓪ ꓢꓲ ꓒꓽ ꓢꓯꓸ ꓬꓲꓼ ꓡꓺꓳ ꓕꓻ ꓟꓽ ꓔꓬ ꓐꓯ ꓢꓴ ꓣꓳ ꓡꓰ ꓔꓬ ꓟ ꓮ ꓡꓲ ꓢꓴ ꓐꓴ ꓡꓰ ꓥꓳ ꓟ ꓠꓱꓸ ꓐꓯ ꓮ ꓡꓲ ꓟ ꓡꓲ ꓕꓲ ꓫꓵꓽ ꓐꓯ ꓟꓽ ꓑ ꓡ꓿ ꓖꓳ ꓡꓱ ꓠꓬꓲ ꓕꓲ ꓕꓲ ꓘꓶꓽ ꓟ ꓠꓬ ꓣꓳ ꓠꓲꓹ ꓟ ꓪꓴꓸ ꓓꓵ ꓪ ꓗꓷ ꓠꓸ ꓦꓴ ꓡ ꓛꓱ ꓪꓴꓸ ꓓꓵ ꓪ ꓗꓷ ꓦꓲ ꓠꓬꓲ ꓥꓪ ꓠꓬ ꓫꓬꓻ ꓟ ꓗꓪ ꓐꓰ ꓢꓯꓸ ꓬꓲꓼ ꓡ ꓢꓴ ꓙꓲ-ꓢꓴ ꓬꓰ-ꓢꓴ ꓔꓯ ꓥꓪ ꓙꓲˍ ꓡꓳ ꓐꓰ ꓣꓳ ꓕꓱ ꓡꓰ ꓘꓳ ꓣꓴ ꓢꓴ ꓬꓰ ꓠ ꓗꓹ ꓡꓳ ꓐꓯ ꓓꓴ ꓟ꓿ ꓖꓳ ꓡꓱ ꓠꓬꓲ ꓟ-ꓕꓲ ꓕꓳ ꓶ ꓗꓪ ꓥ ꓟꓲ ꓡꓴꓽ-ꓘꓹ ꓕꓳ ꓶ ꓗꓪ ꓥ ꓟꓲ ꓝꓲ ꓓꓴ ꓕꓳ ꓶ ꓗꓪ ꓥ ꓟꓲ ꓒꓳ-ꓡꓳ ꓡꓰ ꓐꓳ ꓓꓳ ꓡ ꓟ ꓕꓳ ꓶ ꓗꓪ ꓥ ꓟꓲ ꓢꓲ ꓒꓽ ꓬꓰ-ꓢꓴ ꓫꓬꓻ ꓟ ꓗꓪ ꓐꓰ ꓢꓯꓸ ꓬꓲꓼ ꓡꓺꓳ ꓐꓯ ꓓꓴ ꓟ ꓠꓬ ꓓꓽ ꓪꓴꓸ ꓗꓷ ꓔ ꓦꓲ ꓠꓬꓲ ꓬꓲ ꓪꓽ ꓟꓸ ꓟꓲ ꓚ ꓫꓵꓽ ꓥ ꓡꓳ꓿ ꓢꓲ ꓒꓽ ꓬꓰ-ꓢꓴ ꓢꓯꓸ ꓬꓲꓼ ꓡ ꓟ ꓟꓽ ꓙꓳ ꓥꓳ ꓐꓯ ꓣꓳ ꓠꓲꓹ ꓟꓲ ꓪ ꓞꓲ ꓪꓽ ꓙꓱ ꓪꓽ ꓐꓽ ꓪ ꓚꓳ ꓔꓬ ꓠꓬꓲ ꓟꓸ ꓟꓲ ꓟꓸ ꓟ ꓮꓸ ꓫꓵ ꓬꓲ ꓑꓶꓸ ꓟꓽ ꓙꓳ꓿ ꓮꓸ ꓫꓵ ꓫꓬꓼ ꓕꓱ ꓮ ꓮꓽ ꓔꓳˍ ꓡꓰ ꓕꓱ ꓡꓱ ꓗꓷ ꓡꓰ ꓫꓵꓽ ꓥ꓿ ꓖꓳ ꓡꓱ ꓠꓬꓲ ꓖꓳ ꓕꓳ ꓟ ꓔꓱꓹ ꓖꓳ ꓕꓳ ꓟ ꓠꓬ ꓬꓲ ꓖꓳ ꓓꓻ ꓥ ꓠꓲꓹ ꓟꓲ ꓪꓽ ꓞꓲ ꓞꓲ ꓬꓰ-ꓢꓴ ꓖꓳ ꓗꓪ ꓟꓽ ꓔꓬ꓿ ꓝꓮꓲ ꓠꓬ ꓟꓴꓽ ꓗꓪ ꓝꓲ ꓓꓴ ꓠꓬꓲꓽ ꓣꓳ ꓔꓯ ꓟꓳꓸ ꓣꓳ ꓔꓯ ꓐꓯ ꓖꓶ ꓡ ꓟ ꓕꓱ ꓟ ꓥ ꓟꓲ ꓮꓽ ꓘꓶꓸ ꓓꓵꓽ ꓙ ꓟꓶ ꓓꓴ ꓙꓳ꓿ ꓟꓴꓽ ꓗꓪ ꓝꓲ ꓓꓴ ꓠꓬ ꓪꓴ-ꓢ ꓡꓰ ꓮ ꓕꓯ ꓣꓳ ꓚꓰꓼ ꓟ ꓕꓲ ꓫꓵꓽ ꓣꓳ ꓡ ꓠꓬ ꓖꓳ ꓕꓯ ꓬꓲ ꓝꓲ ꓓꓴ ꓐꓴ ꓝꓲ ꓩꓴ ꓡ ꓦꓲ ꓠꓬꓲ ꓖꓳ ꓡꓱ ꓬꓲꓼ ꓝꓸ ꓫꓵꓽ ꓥ꓿ ꓕꓱ ꓗꓪ ꓡꓱꓼ ꓜꓴ ꓘꓴꓽ ꓪ ꓡ ꓗꓷ ꓠꓬꓲꓽ ꓣꓳ ꓟ ꓥ ꓟꓽ ꓥ ꓠꓽ ꓠꓲ ꓟꓽ ꓢꓷ꓿ ꓢꓲ ꓒꓽ ꓬꓰ-ꓢꓴ ꓖꓶ-ꓢꓲ-ꓟ-ꓠꓲ ꓓꓵ ꓪ ꓔꓬ ꓕꓯ ꓡꓰ ꓠꓬꓲ ꓬꓲ ꓪꓽ ꓘꓴ ꓔꓬ ꓕꓯ ꓗꓷ ꓫꓱ ꓫꓱ ꓠꓲꓹ ꓟ ꓪꓴꓽ ꓘꓴ ꓔꓬ ꓟꓴꓽ ꓗꓪ ꓝꓲ ꓓꓴ ꓡ ꓦꓲ ꓠꓬꓲ ꓕꓯ ꓬꓲꓼ ꓙ ꓡꓳ ꓕꓱ ꓡꓱ ꓐꓯ꓿ ꓟꓴꓽ ꓗꓪ ꓝꓲ ꓓꓴ ꓕꓱ ꓟ ꓠꓽ ꓠꓲ ꓣꓳ ꓔꓯ ꓕꓯ ꓙ ꓢꓴ ꓣꓳ ꓔꓯ ꓫꓬꓼ ꓖꓶ ꓢꓴ ꓕꓲ ꓩꓴ ꓪꓴ-ꓢ ꓝꓲ ꓪꓽ ꓕꓱ ꓡꓱ ꓙꓳ꓿ ꓠꓲꓹ ꓟꓲ ꓪ ꓝꓲ ꓞꓲ ꓡꓰ ꓠꓬꓲ ꓥꓴ ꓕꓲ ꓣꓳ ꓡꓰ ꓕꓲ ꓣꓳ ꓥꓪ ꓕꓲ ꓣꓳ ꓡꓰ ꓕꓲ ꓣꓳ ꓣꓳ ꓮꓽ ꓙꓵ ꓔꓯ ꓪꓴ-ꓢ ꓠꓬ ꓟꓴꓽ ꓗꓪ ꓝꓲ ꓓꓴ ꓛꓲ ꓩꓴ ꓔ ꓦꓲ ꓠꓬꓲ ꓠꓴ ꓔꓯ ꓔꓳꓹ ꓙ ꓢꓴ ꓠꓴ ꓔꓯ ꓧꓳꓽ ꓙ ꓢꓴ ꓠꓬꓲ ꓙ ꓢꓴ ꓕꓱ ꓡꓰ ꓛꓲ ꓩꓴ ꓔ ꓟ ꓙꓳˍ ꓟ ꓔꓯ ꓠꓴ ꓙꓵꓽ ꓔ꓿ ꓖꓶ-ꓢꓲ-ꓟ-ꓠꓲ ꓐꓱ ꓐꓯˍ ꓟ ꓥ ꓟꓲ ꓮꓽ ꓛꓬ ꓪꓽ ꓚꓲ ꓠꓯꓸ ꓘꓪ ꓪ꓿ ꓖꓶ-ꓢꓲ-ꓟ-ꓠꓲ ꓐꓯˍ ꓟ ꓠꓬ ꓬꓲ ꓚꓰ ꓥꓳꓽ ꓪ ꓠꓬ ꓬꓲ ꓪꓽ ꓦꓲ-ꓐꓱ-ꓣꓴ ꓥꓳꓽ ꓪ ꓠꓬ ꓮꓽ ꓛꓬ ꓞꓲ ꓕꓱ ꓟ ꓡꓯ ꓠꓬꓲ ꓖꓴ ꓥ ꓐꓯ ꓫꓵ꓿ ꓬꓲ ꓪꓽ ꓡꓽ ꓕ ꓫꓱ ꓫꓱ ꓫꓵ ꓕꓲ ꓫꓵ ꓣꓱꓽ ꓡꓰ ꓢꓴ ꓤ ꓧꓶꓽ ꓕꓱ ꓡꓰ ꓧꓶꓽ ꓙꓳ ꓡꓽ ꓕ ꓕꓲ ꓫꓵꓽ ꓣꓱꓽ ꓗ ꓑꓳꓸ ꓟꓬꓽ ꓠꓬ ꓮ ꓠꓬꓲ ꓘꓴ ꓬꓲ ꓠꓯꓸ ꓗꓪ ꓕꓲ ꓘꓴ ꓕꓯ ꓫꓬ ꓕꓲ ꓘꓴ ꓪ ꓞꓳ ꓕꓲ ꓡꓰ ꓬꓰ꓿ ꓬꓲ ꓪꓽ ꓡꓯꓸ ꓟ ꓠꓬ ꓕꓱ ꓐꓳ ꓪꓴꓸ ꓡ ꓐꓳ ꓫꓵꓽ ꓕꓲ ꓟ ꓕꓯ ꓫꓵ ꓪ ꓕꓯ ꓫꓵ ꓕꓲ ꓟ ꓟ ꓠꓽ ꓠꓲ ꓕꓲ ꓡꓰ ꓟꓽ ꓚꓳ ꓔꓬ ꓕꓲ ꓡꓰ ꓚꓳ ꓦꓲ ꓠꓬꓲ ꓚꓳ ꓡ ꓕꓲ ꓡꓰ ꓕꓲ ꓚꓳ ꓦꓲ ꓠꓬꓲ ꓮꓽ ꓛꓬ ꓕꓱ ꓟ ꓡꓯ ꓒꓬꓽ ꓬꓲ ꓧꓶꓽ ꓗꓷ ꓡꓰ ꓚꓰ ꓦꓲ ꓠꓬꓲ ꓬꓲ ꓪꓴꓽ ꓢꓲ ꓠꓬ ꓖ ꓕꓱ ꓟ ꓬꓲ ꓘꓶꓽ ꓪ ꓬꓲ ꓙꓰ ꓔ ꓦꓲ ꓠꓬꓲ ꓗꓪ ꓬꓯꓼ ꓑꓳ ꓪ ꓤꓲ ꓓꓳ ꓡ ꓓꓴ ꓕꓱ ꓡꓱ ꓫꓬꓹ ꓗꓷ ꓔ ꓫꓵ꓿ ꓪꓴꓸ ꓠꓬꓲ ꓖꓶ-ꓢꓲ-ꓟ-ꓠꓲ ꓐꓱ ꓪ ꓠꓬꓲ ꓢꓲ ꓒꓽ ꓬꓰ-ꓢꓴ ꓡꓯ ꓔꓬ ꓬꓰ ꓡꓰ ꓮ ꓡꓲ ꓐꓯ ꓮꓽ ꓛꓬ ꓞꓲ ꓠꓬꓲ ꓓꓳ ꓡ ꓟ ꓫꓱ ꓫꓱ ꓬꓲ ꓔꓯ ꓠꓬꓲ ꓪ ꓡꓰ ꓫꓵ ꓕꓲ ꓗ ꓪ꓿ ꓕꓱ ꓟ ꓪꓴꓸ ꓠꓬꓲ ꓬꓲ ꓮ ꓡꓲ ꓐꓯ ꓬꓲ ꓞꓹ ꓚꓲ ꓓꓳ ꓟ ꓬꓲ ꓚꓲ ꓓꓳ ꓟ ꓠꓬ ꓬꓲ ꓫꓵꓽ ꓓꓳ ꓡ ꓟ ꓫꓱ ꓫꓱ ꓬꓲ ꓘꓴ ꓬꓲ ꓘꓴ ꓓꓳ ꓡ ꓐꓯ ꓕꓯ ꓠꓬ ꓮ ꓡ ꓥ ꓖꓳ ꓔꓳ ꓖꓶ ꓫꓵꓽ ꓕꓲ ꓗ ꓕꓲ ꓧꓪ ꓟ ꓠꓻ ꓪꓴꓽ ꓔꓬ ꓟ ꓬꓲ ꓖꓼ ꓧꓶ ꓬꓲ ꓛꓳꓽ ꓒꓯꓹ ꓐꓴ ꓠꓬ ꓖꓳ ꓫꓬꓻ ꓡꓰ ꓗꓹ ꓣꓳ ꓐꓯ ꓮꓸ ꓫꓵ ꓬꓲ ꓔꓬ ꓣꓳ ꓐꓯ ꓬꓲ ꓟꓶ ꓔꓬ ꓣꓳ ꓔꓯ ꓕꓲ ꓘꓶꓸ ꓠꓹ ꓪꓴꓽ ꓔꓬ ꓕꓲ ꓘꓶꓸ ꓜꓲꓽ ꓟꓽ ꓘꓴ ꓗꓹ ꓔꓯ ꓬꓲ ꓡꓯꓸ ꓡ ꓕ ꓪ ꓬꓲ ꓧꓶ ꓙꓲ ꓖꓶ ꓔꓬ ꓕꓲ ꓝꓲꓸ ꓟ ꓬꓲ ꓪꓽ ꓠꓬ ꓑꓬꓱꓽ ꓑꓬꓱꓽ ꓠꓬꓲ ꓬꓲ ꓔ ꓔꓬ ꓖꓳ ꓡꓱ ꓥ ꓟꓲ ꓟꓴꓽ ꓗꓪ ꓝꓲ ꓣꓳ ꓝꓲ ꓩꓴ ꓡ ꓗꓪ ꓪꓴ-ꓢ ꓠꓬ ꓣꓳ ꓕꓲ ꓣꓳ ꓡꓰ ꓕꓲ ꓣꓳ ꓡꓰ ꓠꓲꓹ ꓟꓲ ꓪ ꓞꓲ ꓞꓲ ꓥ ꓟꓲ ꓪꓴ-ꓢ ꓠꓬ ꓬꓲ ꓝꓲ ꓪꓽ ꓮ ꓕꓯ ꓥ ꓟꓲ ꓝꓲ ꓔꓬ ꓣꓳ ꓶꓼ ꓓꓳ ꓫꓱꓹ ꓓꓳ ꓝꓸ ꓬꓰ ꓟ ꓟꓬꓱꓽ ꓮꓽ ꓙꓵ ꓗꓪ ꓥ ꓟꓲ ꓣꓳ ꓟꓽ ꓙꓲ ꓑꓰꓺ ꓕꓯ ꓡꓰ ꓪꓴ-ꓢ ꓠꓬ ꓬꓲ ꓝꓲ ꓪꓽ ꓥ ꓟꓲ ꓝꓲ ꓔ ꓦꓲ ꓠꓬꓲ ꓣꓳ ꓡꓯꓸ ꓗꓹ ꓘꓶꓽ ꓕꓱ ꓡꓰ ꓒꓴ ꓖꓶ ꓔ ꓟ ꓕꓱ ꓡꓰ ꓙꓳˍ ꓡꓳ ꓐꓰ ꓕꓱ ꓡꓰ ꓐꓯ ꓔ꓿ ꓖꓳ ꓡꓱ ꓥ ꓟꓲ ꓟꓴꓽ ꓗꓪ ꓝꓲ ꓕꓲ ꓠꓬꓲꓽ ꓣꓳ ꓟ ꓠꓬ ꓬꓲ ꓢꓳ ꓟꓳˍ ꓡꓰ ꓟꓽ ꓔꓬ ꓬꓲ ꓘꓴꓽ ꓠꓯꓸꓼ ꓪ ꓓꓵꓽ ꓡ ꓬꓲ ꓪꓽ ꓤ ꓟꓶ ꓤ ꓐꓴ ꓓꓵꓽ ꓬꓲ ꓖꓴ ꓪ ꓕꓱ ꓗꓪ ꓠꓴ ꓪꓽ ꓮꓸ ꓫꓵ ꓑ ꓡ ꓥ꓿ ꓠꓴ ꓪꓽ ꓕ ꓡ ꓡꓰ ꓡ ꓟꓽ ꓛꓵ ꓬꓲ ꓕ ꓟꓽ ꓔꓬ ꓳ꓿ ꓢꓯꓸ ꓞꓹ ꓢꓴ ꓐꓴ ꓔꓯ ꓫꓵꓻ ꓖꓳ ꓕ ꓪ ꓕ ꓗꓪ ꓮ ꓟꓲ ꓟꓲ ꓔꓴ ꓬꓯꓼ ꓬꓲ ꓛꓳꓽ ꓒꓯꓹ ꓐꓴ ꓡꓯ ꓟꓸ ꓖꓶ ꓬꓲ ꓖ-ꓡꓲ-ꓡꓲ ꓟꓵꓽ ꓪ ꓔꓬ ꓕꓯ ꓡꓰ ꓬꓲ ꓪꓽ ꓠꓴ ꓪꓽ ꓔꓯ ꓟꓽ ꓐꓯ ꓖꓶ ꓔ ꓥ ꓐꓯ ꓠꓬꓲ ꓗꓹ ꓘꓶꓽ ꓬꓲ ꓘꓴꓽ ꓪ ꓚꓳ ꓧꓳꓽ ꓓꓳ ꓡ ꓢꓴ ꓬꓲ ꓘꓶꓽ ꓪ ꓚꓳ ꓬꓲ ꓢꓳ ꓟꓪ ꓓꓳ ꓬꓯꓼ ꓮ ꓟꓶ ꓢ ꓬꓲ ꓛꓲ ꓓꓳ ꓐꓰ ꓕꓵꓼ ꓪ ꓖꓶ ꓢꓴ ꓠꓬ ꓟꓴꓽ ꓗꓪ ꓝꓲ ꓣꓳ ꓕꓱ ꓡꓱ ꓒꓬꓱꓼ ꓡꓰ ꓫꓵꓽ ꓥ ꓐꓷ꓿ ꓪꓴꓸ ꓡꓰ ꓠꓬꓲ ꓪꓴ-ꓢ ꓠꓬ ꓣꓳ ꓡꓯ ꓮ ꓕꓯ ꓥ ꓟꓲ ꓕꓱ ꓡꓱ ꓠꓲꓹ ꓟꓲ ꓪ ꓞꓲ ꓞꓲ ꓡꓰ ꓠꓲꓹ ꓟ ꓗꓪ ꓬꓲꓼ ꓠꓬꓲꓸ ꓖꓶ ꓔꓬ ꓟ ꓠꓽ ꓠꓲ ꓠꓴ ꓠꓽ ꓠꓲ ꓫꓵꓻ ꓖꓴ ꓪ ꓕꓽ ꓔꓬ꓾ ꓠꓴ ꓠꓬ ꓠꓲꓹ ꓟ ꓙꓬ ꓡꓰ ꓖꓴ ꓫꓵꓽ ꓗꓪ ꓕꓽ ꓔꓬ꓾ ꓙꓲ ꓙ ꓪꓴ ꓧꓶ ꓖꓴ ꓪ ꓕꓽ ꓔꓬ꓿ ꓮ ꓟꓶ ꓢ ꓠꓬ ꓟꓽ ꓒꓬꓱꓽ ꓫꓵꓽ ꓫꓵꓽ ꓐꓯ ꓫꓵ ꓕꓲ ꓗꓷ ꓟ ꓠꓽ ꓩꓴ ꓗ ꓕꓱ ꓡꓱ ꓗꓳ ꓑꓳ ꓠꓬ ꓫꓵꓻ ꓟꓽ ꓓ꓿ ꓠꓴ ꓠꓬ ꓫꓵꓻ ꓟꓲ ꓪ ꓟꓽ ꓔꓬ꓿ ꓠꓴ ꓠꓬ ꓢꓯꓸ ꓡ ꓕꓲ ꓒꓳꓹ ꓪ ꓓꓵꓽ ꓡ ꓢꓴ ꓥꓳ ꓐꓰ ꓣꓳ ꓔꓯ ꓫꓬꓼ ꓖꓶ ꓢꓴ ꓠꓬ ꓟꓴꓽ ꓗꓪ ꓝꓲ ꓓꓴ ꓕꓱ ꓡꓱ ꓥ ꓡꓳ꓿ ꓠꓲꓹ ꓟꓲ ꓥ ꓟꓲ ꓪꓴ-ꓢ ꓐꓯ ꓘꓶꓽ ꓗꓪ ꓐꓰ ꓬꓲ ꓝꓲ ꓓꓴ ꓡꓰ ꓠꓴ ꓔꓯ ꓛꓴꓽ ꓖꓶ ꓡ ꓕꓯ ꓠꓴ ꓠꓲꓹ ꓟ ꓡꓯ ꓒꓴ ꓖꓶ ꓡ ꓚꓰ꓿ ꓠꓴ ꓮꓸ ꓫꓵ ꓕꓲ ꓫꓵ ꓔꓳꓹ ꓜꓳꓽ ꓔꓬ ꓮ ꓟꓶ ꓟ ꓦꓬꓼ ꓠꓬꓲ ꓗꓪ ꓠꓴ ꓚꓲ ꓛꓬ ꓞꓳ ꓙꓳ ꓚꓱꓹ ꓪ ꓥ ꓟꓲ ꓠꓴ ꓡꓰ ꓓꓵꓽ ꓙꓽ ꓪꓴꓽ ꓧꓶ ꓓꓴ ꓕꓲ ꓟ ꓙꓳ꓿ ꓥ ꓠꓬ ꓔꓶ ꓡꓰꓳ ꓐꓯ ꓫꓵ ꓪ ꓑꓲ ꓡꓳ꓿ ꓥ ꓠꓬ ꓒꓬꓱꓼ ꓟꓽ ꓓꓻꓳ ꓐꓯ ꓫꓵ ꓪ ꓑꓲ ꓡꓳ꓿ ꓮ ꓥꓪ ꓠꓬ ꓕꓱ ꓟ ꓠꓬ ꓙꓲ ꓟꓽ ꓙꓲꓳ ꓟꓽ ꓙꓲꓳ ꓓꓵꓽ ꓙꓽ ꓒꓳꓹ ꓬꓲ ꓙꓬ ꓥꓳ ꓐꓯ ꓢꓴ ꓙꓳ꓿ ꓮ ꓟꓬꓹ ꓪꓽ ꓣꓳ ꓠꓲꓹ ꓟꓲ ꓪ ꓞꓲ ꓞꓲ ꓢꓲ ꓡꓲ ꓙꓲ ꓡ ꓙꓲ ꓔ ꓟ ꓙꓳ꓿ ꓥꓪ ꓠꓬ ꓧꓶꓸ ꓕꓯ ꓕꓲ ꓧꓪꓹ ꓦ ꓡꓱ ꓗꓷꓳ꓿ ꓗꓹ ꓧꓶ ꓮ ꓟꓶ ꓕꓲ ꓫꓬꓹ ꓟ ꓠꓽ ꓠꓲ ꓟꓽ ꓦ ꓡꓱ ꓗꓸ ꓠꓯꓸ ꓠꓽ ꓠꓲ ꓕꓲ ꓧꓪꓹ ꓦ ꓡꓱ ꓢꓴ ꓥ ꓟꓽ ꓢꓷ꓿ ꓕꓱ ꓡꓱ ꓐꓯ ꓔꓬ ꓢꓴ ꓙꓳ ꓦꓲ꓿ ꓖꓳ ꓡꓱ ꓠꓬꓲ ꓠꓴ ꓕꓽ ꓙꓵꓽ ꓙ ꓟꓬꓽ ꓔꓬ꓾ ꓫꓵꓻ ꓖꓴ ꓪ ꓕꓽ ꓔꓬ꓾ ꓝꓴꓲ ꓖꓴ ꓪ ꓕꓽ ꓔꓬ꓾ ꓠꓴ ꓔꓯ ꓠꓬ ꓛꓲ ꓩꓴ ꓖꓴ ꓪ ꓔꓷꓹ ꓓꓳ ꓡ ꓡꓯ ꓐꓰ ꓕꓱ ꓡꓱ ꓐꓯ ꓖꓶ ꓠꓲꓹ ꓫꓵˍ꓿ ꓖꓳ ꓡꓱ ꓠꓬꓲ ꓝꓲ ꓓꓴ ꓒꓳ-ꓡꓳ ꓮ ꓡꓲ ꓐꓯ ꓝꓲ ꓓꓴ ꓒꓲ-ꓕꓱ꓾ ꓝꓲ ꓓꓴ ꓡꓲ ꓕꓽ ꓐꓯ ꓕꓲ ꓕꓲ ꓝꓲ ꓗꓪ ꓠꓬꓲ ꓬꓲ ꓪꓽ ꓡꓯ ꓠꓬ ꓝꓲ ꓓꓴ ꓟꓬꓱꓽ ꓡꓰ ꓟꓽ ꓟꓬꓱꓽ ꓔ ꓦꓬꓼ꓿ ꓬꓰ-ꓢꓴ ꓬꓲ ꓛꓳꓽ ꓒꓯꓹ ꓟ-ꓕꓲ꓾ ꓟ-ꓘꓳ꓾ ꓡꓴꓽ-ꓘꓹ꓾ ꓬꓳ-ꓦ ꓕꓲ ꓡꓲ ꓑꓶꓽ ꓟ ꓔꓯ ꓠꓴ ꓵ ꓕ ꓑꓳꓸ ꓠꓬ ꓬꓰ-ꓢꓴ ꓬꓲ ꓛꓳꓽ ꓒꓯꓹ ꓕꓲ ꓡꓯꓼ ꓡꓰ ꓐꓯ ꓔ ꓥ꓿ ꓝꓲ ꓓꓴ ꓕꓲ ꓑꓶꓽ ꓪ ꓑꓲ ꓡ ꓕꓯ ꓡꓰ ꓕꓲ ꓞꓲ ꓔꓲ ꓣꓳ ꓟ ꓡꓯ ꓝꓲ ꓓꓴ ꓐꓯ ꓖꓶ ꓔ ꓫꓵ꓿ ꓮꓸ ꓫꓵ ꓪꓴꓸ ꓠꓬꓲ ꓮ ꓟꓶ ꓢ ꓠꓬ ꓟꓸ ꓓꓰ ꓡꓰꓳ꓿ ꓮ ꓟꓶ ꓢ ꓠꓬ ꓕꓲ ꓡꓲ ꓐꓴ ꓟ ꓠꓬ ꓛꓲ ꓩꓴ ꓓꓻꓳ꓿ ꓕꓲ ꓕꓲ ꓐꓴ ꓟ ꓡꓯ ꓠꓬ ꓝꓲ ꓩꓴ ꓓꓻꓳ ꓐꓯ ꓟ ꓗꓪ ꓛꓳ ꓝꓲ ꓓꓴ ꓟꓬꓱꓽ ꓕꓯ ꓟ ꓟꓳ ꓐꓯ ꓡ ꓫꓵ꓿ ꓖꓳ ꓡꓱ ꓠꓬꓲ ꓝꓲ ꓓꓴ ꓒꓳ-ꓡꓳ ꓐꓴ ꓡꓰ ꓒꓲ-ꓕꓱ ꓐꓴ ꓐꓯ ꓡꓰ ꓢꓲ ꓒꓽ ꓬꓰ-ꓢꓴ ꓟꓽ ꓫꓬꓼ ꓬꓲ ꓡ ꓕ ꓑꓳꓸ ꓟꓴꓽ ꓗꓪ ꓕꓯꓽ ꓢꓲ ꓟꓽ ꓙꓲ ꓕ ꓑꓳꓸ ꓠꓬ ꓬꓲ ꓛꓳꓽ ꓒꓯꓹ ꓕꓲ ꓧꓪꓹ ꓟ ꓡꓰ ꓥ꓿ ꓢꓲ ꓒꓽ ꓬꓰ-ꓢꓴ ꓟꓴꓽ ꓗꓪ ꓕꓯꓽ ꓢꓲ ꓓꓯ ꓙꓰ ꓕꓲ ꓠꓬꓲ ꓟ ꓕ ꓑꓳꓸ ꓠꓽ ꓠꓲ ꓝꓲ ꓓꓴ ꓒꓬꓱꓼ ꓡꓺꓳ꓿ ꓬꓲ ꓙꓵꓽ ꓪ ꓡꓰ ꓔ ꓠꓯꓼ ꓠꓬ ꓕꓽ ꓐꓯ ꓡꓯ ꓕꓲ ꓕꓲ ꓘꓶꓽ ꓟ ꓟꓽ ꓧ꓿ ꓖꓳ ꓡꓯ ꓪꓴ-ꓢ ꓡꓰ ꓬꓯꓼ ꓔꓳ ꓔ ꓠꓯꓼ ꓖꓶ ꓔꓬ ꓫꓵꓽ ꓟ ꓣꓳ ꓔꓯ ꓥ ꓟꓲ ꓖꓳ ꓡꓱ ꓥ ꓟꓲ ꓞꓲ ꓔ ꓟ ꓙꓳ꓿ ꓟꓽ ꓞꓲ ꓞꓲ ꓠꓬ ꓠꓴ ꓔꓯ ꓟꓽ ꓛꓲ ꓩꓴ ꓔ꓿ ꓕꓲ ꓣꓳ ꓡꓰ ꓕꓲ ꓣꓳ ꓤ ꓟꓶ ꓤ ꓟꓽ ꓐꓯ꓾ ꓞꓳ ꓒ ꓤ ꓟꓽ ꓐꓯ꓾ ꓪꓴꓽ ꓪꓴꓽ ꓣꓳ ꓣꓳ ꓟꓳꓽ ꓟꓳꓽ ꓡꓯꓸ ꓡꓯ ꓠꓴ ꓔꓯ ꓝꓲ ꓩꓴ ꓔ ꓟ ꓟꓬꓱꓽ ꓠꓯꓸꓼ ꓗꓪ ꓠꓴ ꓔꓬ ꓕꓯ ꓠꓬ ꓪꓽ ꓠꓬꓲ ꓠꓬꓲ ꓡꓰ ꓪꓴ-ꓢ ꓡꓰ ꓣꓳ ꓡꓯ ꓔꓲ ꓔꓲ ꓡꓰ ꓣꓱꓽ ꓦꓲ ꓠꓬꓲ ꓣꓳ ꓔꓯ ꓕꓲ ꓡꓰ ꓟꓬꓱꓽ ꓑꓶꓸ ꓗꓪ ꓖꓶ ꓡ ꓥꓳ꓿ ꓣꓳ ꓔꓯ ꓟꓬꓱꓽ ꓐꓬꓱꓼ ꓘꓶꓽ ꓬꓲ ꓕꓲ ꓡꓰ ꓖꓶ ꓐ ꓡ ꓥ꓿ ꓐ-ꓠ-ꓐ ꓚꓰ ꓛꓳꓽ ꓒꓯꓹ ꓕꓲ ꓐꓴ ꓡꓯ ꓠꓬ ꓮ-ꓕꓲ-ꓬ ꓪ ꓝꓲ ꓩꓴ ꓗꓷꓳ꓿ ꓶꓼ ꓓꓳ ꓫꓱꓹ ꓓꓳ ꓕꓱ ꓟ ꓡꓯꓼ ꓫꓵ ꓒꓬꓱ ꓔꓬ ꓟ ꓦꓬꓼ ꓠꓬꓲ ꓗꓪ ꓐ-ꓠ-ꓐ ꓠꓬ ꓕꓲ ꓧꓪꓹ ꓒꓳ-ꓡꓳ ꓐꓯ ꓫꓵ ꓕꓲ ꓡꓳ꓾ ꓢꓳ-ꓡꓳ ꓐꓯ ꓬꓲ ꓖꓳ ꓟ ꓦꓬꓼ ꓠꓬꓲ ꓪ ꓬꓲ ꓟꓬꓱ ꓠꓬ ꓢꓳ-ꓡꓳ ꓐꓯ ꓫꓵ ꓕꓲ ꓟ ꓧꓶꓸ ꓕꓯ ꓖꓶ ꓬꓰ-ꓢꓴ ꓚꓰ ꓚꓲ ꓚꓳ ꓡꓰꓳ꓿ ꓥꓪ ꓔꓯ ꓟꓬ ꓢꓲꓽ ꓒꓴ ꓖꓶ ꓡꓺꓳ꓿ ꓥꓪ ꓡꓯ ꓬꓲ ꓦ ꓐꓬꓱꓽ ꓗꓪ ꓟꓳꓸ ꓖꓶ ꓡꓺꓳ꓿ ꓐꓯ ꓦꓲ ꓠꓬꓲ ꓙꓱ-ꓣꓴ-ꓢ-ꓡꓱ ꓪ ꓞꓲ ꓞꓲ ꓡ ꓦꓲ ꓠꓬꓲ ꓢꓲ ꓟꓴ ꓙ ꓟꓳ ꓙ ꓡ ꓡꓲ ꓢꓴ ꓙꓲ ꓟꓽ ꓐ ꓡ ꓕꓲ ꓧꓪꓹ ꓟ ꓫꓵ ꓕꓲ ꓣꓳ ꓛꓲ ꓑꓬ ꓬꓲ ꓠꓬꓲ ꓠꓬꓲ ꓬꓲ ꓔꓬ ꓟꓵ ꓪ ꓙꓰ ꓔ ꓢꓴ ꓡꓳ ꓒꓱ ꓪ ꓞꓲ ꓡꓲ ꓘꓳꓼ ꓗꓸ ꓠꓯꓸ ꓐ-ꓠ-ꓐ ꓙꓰ ꓧꓪ ꓬꓲ ꓦꓲ ꓠꓬꓲ ꓛꓳ ꓒꓯꓹ ꓠꓴ ꓡꓯ ꓗꓷ ꓣꓱꓽ ꓬꓯꓼ ꓥꓪ ꓠꓴ ꓮ ꓟꓶ ꓠꓴ ꓫꓱ ꓫꓱ ꓪꓴ-ꓢ ꓐꓯ ꓘꓶ ꓘꓶꓽ ꓫꓵꓽ ꓕꓳ ꓡꓱ ꓪ ꓚꓳ ꓠꓲꓹ ꓟꓲ ꓪ ꓞꓲ ꓞꓲ ꓠꓴ ꓫꓱ ꓫꓱ ꓢꓷꓸ ꓫꓵꓽ ꓕꓲ ꓪꓺꓼ ꓡꓰ ꓟꓽ ꓙꓳ꓿ ꓠꓴ ꓡ ꓟꓸ ꓡ ꓣꓳ ꓪꓴꓽ ꓠꓴ ꓡꓯ꓿ ꓠꓴ ꓕꓲ ꓧꓪ ꓪꓴ-ꓢ ꓐꓯ ꓘꓶ ꓕꓲ ꓟ ꓒꓶꓸ ꓟꓸ ꓖꓶ ꓡꓯ ꓐꓯ ꓦꓲ ꓠꓬꓲ ꓣꓳ ꓮ ꓕꓲ ꓪꓽ ꓧꓳꓽ ꓡ ꓦꓲ ꓠꓬꓲ ꓪꓽ ꓕꓲ ꓠꓬꓲ ꓡꓰ ꓕꓲ ꓠꓬꓲ ꓪꓽ ꓘꓴ ꓕꓲ ꓠꓬꓲ ꓡꓰ ꓕꓲ ꓠꓬꓲ ꓪꓴ-ꓢ ꓐꓯ ꓘꓶ ꓟꓸ ꓪꓴ-ꓢ ꓐꓯ ꓘꓶ ꓢꓳ ꓕꓱ ꓡꓱ ꓬꓲ ꓕꓯ ꓟ ꓗꓪ ꓢꓲ ꓫꓬ ꓟ ꓦ ꓡꓰ ꓥ ꓪ ꓠꓬꓲ ꓟꓲ ꓠꓬ ꓐ-ꓠ-ꓐ ꓚꓰ ꓢꓳ-ꓡꓳ ꓡꓯ ꓠꓴ ꓪꓽ ꓒꓴ ꓓꓳ ꓡ ꓦꓲ ꓠꓬꓲ ꓡꓯꓼ ꓒꓯꓹ ꓚꓰ ꓖꓶ ꓦꓲ ꓠꓬꓲ ꓝꓲ ꓩꓴ ꓗꓷ ꓶꓼ ꓓꓳ ꓫꓱꓹ ꓓꓳ ꓕꓱ ꓟ ꓖ-ꓡ-ꓕꓲ-ꓬ ꓟꓵ ꓕꓲ ꓞꓳ ꓡꓳ ꓪ ꓕꓱ ꓡꓱ ꓬꓲ ꓪꓽ ꓝꓸ ꓬꓳ꓿ ꓖꓳ ꓕꓲ ꓠꓬꓲ ꓕ ꓑꓳꓸ ꓟ ꓝꓲ ꓓꓴ ꓐꓯ ꓫꓵ ꓕꓲ ꓔꓱꓹ ꓣꓳ ꓡ ꓟ ꓥꓳ꓿ ꓖꓳ ꓡꓱ ꓠꓬꓲ ꓫꓬꓹ ꓧꓪ ꓐꓴ ꓣꓳ ꓠꓲꓹ ꓟꓲ ꓕꓲ ꓪꓽ ꓜꓲ ꓛꓲ ꓡ ꓢꓴ ꓕꓲ ꓣꓳ ꓡꓰ ꓕꓲ ꓣꓳ ꓔꓯ ꓪꓴ-ꓢ ꓠꓬ ꓣꓳ ꓔꓯ ꓥ ꓟꓲ ꓝꓲ ꓓꓴ ꓟꓬꓱꓽ ꓕꓱ ꓟ ꓗꓷ ꓔꓬ ꓟ ꓕꓯ ꓟꓲ ꓪ ꓣꓳ ꓬꓲ ꓬꓲ ꓖꓴ ꓡꓰ ꓐꓯ ꓟ ꓠ ꓦꓲ ꓬꓲ ꓪꓴꓸ ꓔꓴ ꓔꓬ ꓡꓲ ꓞꓲ ꓥ ꓥꓪ ꓞꓲ ꓗꓳ ꓗꓸ ꓠꓯꓸ ꓡꓰ ꓠꓬꓲ ꓬꓲ ꓪꓴꓸ ꓔꓴ ꓔꓬ ꓐꓯ ꓟ ꓡꓲ ꓞꓲ ꓪ ꓡꓰ ꓙꓳ ꓟ ꓡꓯ ꓟꓳ ꓮ ꓘꓶꓸ ꓬꓲ ꓠꓹ ꓙꓳ ꓦꓲ ꓪꓴꓸ ꓡꓰ ꓠꓬꓲ ꓕꓱ ꓟ ꓡꓯ ꓔꓱꓹ ꓠꓬꓲ ꓕꓯ ꓠꓬ ꓳ ꓣꓳ ꓡꓯ ꓬꓲ ꓙꓵ ꓮ ꓘꓶꓸ ꓬꓲ ꓓꓽ ꓟ ꓒꓴ ꓖꓶ ꓔ ꓦꓲ ꓣꓳ ꓬꓲ ꓠꓹ ꓟ ꓟꓬꓱꓽ ꓮ ꓟꓬ ꓣꓳ ꓦꓲ ꓐꓷ꓿ ꓖꓳ ꓡꓱ ꓥ ꓟꓲ ꓮꓸ ꓫꓵ ꓪꓴꓸ ꓠꓬꓲ ꓣꓳ ꓕꓱ ꓡꓱ ꓬꓲ ꓙꓰ ꓣꓳ ꓥ꓿ ꓮꓸ ꓫꓵ ꓪꓴꓸ ꓠꓬꓲ ꓠꓲꓹ ꓟ ꓟꓽ ꓙꓬ ꓡꓰ ꓮꓸ ꓫꓵ ꓪꓴꓸ ꓠꓬꓲ ꓡꓯꓼ ꓫꓵ ꓫꓬꓼ ꓕꓵꓼ ꓙꓰ ꓡꓯ ꓐꓯ ꓐꓯ ꓠꓬ ꓢꓲ ꓒꓽ ꓬꓰ-ꓢꓴ ꓫꓵꓻ ꓟ ꓗꓪ ꓐꓰ ꓢꓯꓸ ꓬꓲꓼ ꓡ ꓟ ꓪꓴꓸ ꓠꓬꓲ ꓖꓳ ꓟ ꓪꓴꓸ ꓠꓬꓲ ꓡꓰ ꓓꓳ ꓫꓬꓼ ꓕꓵꓼ ꓑꓶꓸ ꓙꓳ ꓡꓳ꓿ ꓐꓰ ꓕꓲ ꓣꓳ ꓡꓰ ꓕꓲ ꓣꓳ ꓡꓯ ꓠꓬꓲ ꓠꓬꓲ ꓤ ꓐꓰ ꓠꓲꓹ ꓟꓲ ꓫꓬꓼ ꓗꓷ ꓠꓲꓹ ꓫꓵ ꓟ ꓕꓳ ꓪ ꓠꓽ ꓥꓳ꓿ ꓢ ꓟꓳ꓿ꓪ ꓕꓲ ꓕꓲ ꓕꓳ ꓡꓰ ꓥ ꓐꓹ ꓐ ꓪꓴ-ꓢ ꓠꓴ ꓔꓯ ꓢ ꓟꓳ ꓐꓯ ꓖꓴ ꓟꓽ ꓓ꓿ ꓮ ꓞꓲ ꓞꓲ ꓥꓳ ꓫꓵꓻ ꓟ ꓗꓪ ꓐꓰ ꓢꓯꓸ ꓬꓲꓼ ꓡ ꓢꓴ ꓢꓲ ꓒꓽ ꓬꓰ-ꓢꓴ ꓕꓳ ꓟ ꓪꓴꓸ ꓠꓬꓲ ꓥꓪ ꓠꓴꓽ ꓕꓲ ꓣꓳ ꓡꓰ ꓕꓲ ꓣꓳ ꓢꓯꓼ ꓟꓬ ꓟꓶ ꓡꓰ ꓟ ꓡꓰ ꓟꓽ ꓞꓲ ꓠꓴ ꓡꓰ ꓖꓶ ꓔ ꓟ ꓟꓬꓱꓽ ꓥ ꓟꓲ ꓥꓪ ꓠꓴꓽ ꓕꓱ ꓡꓰ ꓑꓯꓹ ꓟꓶ ꓡꓰ ꓟ ꓪꓴꓸ ꓠꓬꓲ ꓠꓴ ꓔꓯ ꓢ ꓟꓳ ꓐꓯ ꓖꓴ ꓟꓽ ꓓ꓿ ꓥꓪ ꓠꓴꓽ ꓠꓲꓹ ꓟꓲ ꓕꓲ ꓗꓪ ꓜꓲꓽ ꓛꓲ ꓡ ꓢꓴ ꓕꓲ ꓣꓳ ꓡꓰ ꓕꓲ ꓣꓳ ꓠꓬ ꓕꓲ ꓟꓲ ꓠꓯ ꓡꓱꓸꓼ ꓦ ꓡꓱ ꓢꓴ ꓐꓴ ꓮꓽ ꓙꓵ ꓐꓰ ꓕꓲ ꓪꓺꓼ ꓠꓲꓹ ꓟ ꓕꓲ ꓢꓲꓽ ꓬꓰ ꓦꓲ ꓠꓬꓲ ꓡꓲ ꓞꓳ ꓕꓳ ꓟ ꓠꓬ ꓬꓲ ꓖꓳꓽ ꓗꓷ ꓡꓰꓳ꓿ ꓢꓯꓸ ꓞꓹ ꓟ ꓕꓲ ꓕꓲ ꓣꓳ ꓟ ꓠꓬ ꓫꓵꓻ ꓖꓴ ꓪ ꓟꓽ ꓔꓬꓳ ꓐꓯ ꓟ ꓡꓯ꓿ ꓥꓪ ꓠꓴꓽ ꓢꓷꓸ ꓙ ꓟꓳ ꓙ ꓐ ꓡ ꓢꓴ ꓒꓬꓱꓼ ꓡ ꓝꓲ ꓡꓯ꓿ ꓥꓪ ꓠꓴꓽ ꓕꓲ ꓣꓳ ꓡꓰ ꓕꓲ ꓣꓳ ꓣꓱꓽ ꓬꓯꓼ ꓟ ꓮꓽ ꓙꓵ ꓥ ꓟꓲ ꓠꓴ ꓡꓰ ꓧꓪ ꓖꓶ ꓡ ꓡꓳꓽ ꓖꓶ ꓡ ꓦꓲ ꓠꓬꓲ ꓠꓴ ꓐꓱ ꓔꓲꓹ ꓔꓲꓹ ꓥꓪ ꓠꓴꓽ ꓡꓯꓼ ꓫꓵ ꓦꓰꓼ ꓢꓲ ꓠꓬꓲ ꓠꓴ ꓗꓸ ꓠꓯ ꓞꓳ ꓐ ꓡ ꓝꓲ꓿ ꓖꓳ ꓡꓱ ꓠꓬꓲ ꓕꓲ ꓟꓲ ꓠꓯ ꓡꓱꓸꓼ ꓟ ꓝꓴꓲ ꓡꓯ ꓣꓴ ꓦ ꓖꓶ ꓗꓷ ꓟ ꓪꓴ-ꓢ ꓮ ꓣꓳ ꓤ ꓠꓴ ꓗꓸ ꓠꓯ ꓥꓪ ꓠꓴ ꓞꓳ ꓙꓰ ꓐ ꓡ ꓝꓲ ꓡꓯ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿